ꓮꓽ ꓙꓵ ꓢꓴ ꓔꓯ ꓧꓪꓸ ꓧꓪ꓿ ꓟꓲ ꓟꓲ ꓠꓬ ꓣꓳ ꓑꓯꓹ ꓬꓰˍ ꓟ ꓠꓬꓲꓽ ꓠꓬꓲ ꓕꓲ ꓠꓬꓲ ꓟ ꓟꓳꓼ ꓡꓳ ꓙꓲ ꓗꓪ ꓕꓱ ꓡꓱ ꓛꓲ ꓡ ꓕꓯ ꓠ ꓠꓹ ꓟꓶˍ ꓟ ꓟꓸ ꓟꓲ ꓥ ꓟꓲ ꓮꓽ ꓟꓬꓹ ꓟꓶ ꓡꓰꓳ꓿ ꓫꓵꓻ ꓟꓲ ꓟꓶꓽ ꓘꓶꓽ ꓗꓪ ꓐꓰ ꓮꓽ ꓟꓲ ꓕꓲ ꓠꓬꓲ ꓟꓸ ꓒ ꓕꓲ ꓣꓳ ꓕꓲ ꓣꓳ ꓡꓰ ꓚ ꓟꓸ ꓖꓶ ꓡ ꓟ ꓔꓯ ꓮꓽ ꓘꓶꓸ ꓫꓸ ꓟꓳ ꓓꓴ ꓙꓳˍ꓿ ꓬꓰ-ꓢꓴ ꓦꓵꓻ ꓡ ꓟ ꓬꓲ ꓟꓸ ꓟꓲ ꓮ ꓡꓲ ꓐꓰ ꓡꓻˍ ꓟ ꓮꓽ ꓟꓬꓹ ꓫꓵꓽ ꓕꓱ ꓡꓱ ꓠ ꓠꓹ ꓟꓶ ꓡꓰꓳ꓿ ꓠꓬꓲꓸ ꓟꓲ ꓕꓱ ꓕꓲ ꓙꓵꓹ ꓗꓪ ꓥ ꓟꓲ ꓖꓳ ꓟ ꓔꓯ ꓝꓸ ꓢꓲ ꓠꓬꓲ ꓟꓸ ꓟꓲ ꓕꓲ ꓟꓳꓼ ꓠꓬ ꓪꓴ-ꓢ ꓗꓪ ꓐꓰ ꓡꓻˍ ꓟ ꓢꓯꓼ ꓟꓬ ꓐꓯ ꓢꓲ ꓟꓸ ꓟꓲ ꓪꓴꓸ ꓓꓵ ꓠꓬ ꓖꓳ ꓟ ꓗꓪ ꓐꓰ ꓪꓴꓸ ꓔꓴˍ ꓥꓳ꓿ ꓬꓲ ꓝꓲꓸ ꓓꓽ ꓟ ꓢ ꓘꓶꓽ ꓐꓱ ꓟꓸ ꓖꓶ ꓠꓲꓹ ꓫꓵˍ ꓟ ꓙꓳˍ꓿ ꓬꓲ ꓪꓴꓸ ꓕꓲ ꓘꓶꓽ ꓠꓬ ꓪꓴ-ꓢ ꓠꓽ ꓚꓬꓴ ꓠꓹ ꓟ ꓐꓰ ꓣꓳ ꓔꓯ ꓫꓴꓹ ꓣꓳ ꓠꓹ ꓟ ꓚꓴꓽ ꓬꓰ ꓙꓳˍ ꓥ ꓐꓯˍ ꓟ ꓕꓲ ꓘꓶꓽ꓿ ꓠꓬꓲꓽ ꓟ ꓕꓲ ꓟ ꓠꓬ ꓪꓴ-ꓢ ꓠꓬ ꓚꓬꓴ ꓠꓹ ꓟ ꓬꓲ ꓙꓵꓹ ꓙꓳˍ ꓡꓳ꓿ ꓬꓲ ꓪꓴꓸ ꓠꓬ ꓚꓴꓽ ꓬꓰ ꓙꓳˍ꓿ ꓠꓬꓲꓽ ꓟ ꓕꓲ ꓟ ꓠꓬ ꓬꓲ ꓙꓵꓹ ꓕꓲ ꓙꓵꓹ ꓟꓲ ꓠꓯ ꓡ ꓞꓳ ꓔꓯ ꓚꓬꓴ ꓠꓹ ꓟ ꓝꓰꓹ ꓔ ꓟ ꓙꓳˍ ꓐꓷ꓿ ꓢ ꓟ ꓕꓲ ꓟ ꓠꓬ ꓪꓴ-ꓢ ꓠꓽ ꓚꓬꓴ ꓠꓹ ꓟ ꓟꓲꓽ ꓙꓳˍ ꓡꓳ꓿ ꓮ ꓡꓲ ꓐꓰ ꓢꓲ ꓚꓬꓴ ꓓꓴ ꓥ꓾ ꓮ ꓕꓯ ꓚꓬꓴ ꓓꓴ ꓥ ꓐꓰ ꓕꓱ ꓟꓬ ꓟ ꓔꓯ ꓪꓴ-ꓢ ꓡꓰ ꓖꓳ ꓕꓯ ꓡꓰ ꓙꓽ ꓖꓶ ꓔ ꓟ ꓮꓽ ꓟꓲ ꓫꓵꓻ ꓟꓲ ꓟꓸ ꓒ ꓒꓲ-ꓡꓲ-ꓢꓲ-ꓠꓲ ꓥ ꓟꓲ ꓐꓱ ꓖꓶ ꓡ ꓟ ꓙꓳ꓿ ꓟꓸ ꓒ ꓙꓽ ꓠꓲ ꓠꓲ ꓥ ꓟꓲ ꓖꓳ ꓟ ꓔꓯ ꓕꓲ ꓬꓯꓼ ꓡꓰˍ ꓟ ꓙꓳˍ꓿ ꓖꓳ ꓡꓱ ꓠꓬꓲ ꓕꓲ ꓖ ꓕꓲ ꓝꓲꓸ ꓟꓸ ꓟꓲ ꓕꓱ ꓟ ꓔꓯ ꓛꓳ ꓢꓲ ꓠꓬꓲ ꓬꓲ ꓪꓴꓸ ꓕꓲ ꓘꓶꓽ ꓗꓪ ꓠꓬ ꓪꓴ-ꓢ ꓠꓬ ꓚꓬꓴ ꓠꓹ ꓟ ꓬꓲ ꓚꓱꓹ ꓐꓰ ꓚꓴꓽ ꓬꓰ ꓙꓳˍ ꓟ ꓔꓯ ꓡꓲ ꓘꓶꓽ ꓐꓱ ꓖꓶ ꓓꓴ ꓙꓳˍ꓿ ꓬꓲ ꓪꓴꓸ ꓕꓲ ꓟ ꓠꓬ ꓬꓲ ꓣꓳ ꓔꓯ ꓚꓬꓴ ꓠꓹ ꓟ ꓠꓬ ꓮ ꓡꓲ ꓬꓰˍ ꓥ ꓐꓯ ꓕꓯ ꓪꓴ-ꓢ ꓣꓳ ꓔꓯ ꓠꓲꓹ ꓠꓵˍ ꓥ ꓐꓯˍ ꓟ ꓕꓲ ꓘꓶꓽ꓿ ꓠꓬꓲꓽ ꓟ ꓕꓲ ꓟ ꓠꓬ ꓮ ꓡꓲ ꓐꓰ ꓢꓲ ꓪꓴ-ꓢ ꓔꓬ ꓗꓪ ꓬꓲꓼ ꓡ ꓠꓹ ꓟ ꓐꓱ ꓶ ꓬꓲ ꓚꓱꓹ ꓣꓳ ꓔꓯ ꓙ ꓖꓴ ꓟꓳꓸ ꓖꓶˍ꓿ ꓢ ꓟ ꓕꓲ ꓟ ꓠꓬ ꓬꓲ ꓔꓬ ꓗꓪ ꓬꓲꓼ ꓡ ꓛꓲ ꓡ ꓕꓯ ꓮ ꓡꓲ ꓐꓰ ꓢꓲ ꓬꓲ ꓖꓼ ꓙꓬ ꓗꓪ ꓓꓵꓽ ꓬꓰ ꓓꓴ ꓥ꓿ ꓡꓲ ꓘꓶꓽ ꓕꓲ ꓘꓶꓽ ꓠꓬ ꓣꓳ ꓔꓯ ꓛꓴꓽ ꓙꓳ ꓢꓴ ꓢ-ꓓꓯ ꓔꓯ ꓧꓪꓸ ꓡꓰ ꓠꓹ ꓟ ꓐꓱ ꓶ ꓬꓲ ꓡꓰ ꓬꓲ ꓚꓱꓹ ꓫꓬꓹ ꓖꓶ ꓔ ꓥ꓿ ꓳ ꓡꓱ ꓠꓲ ꓬꓲ ꓪꓴꓸ ꓕꓲ ꓠ ꓐꓽ ꓓꓽ ꓟ ꓟ ꓔꓯ ꓐꓯ ꓢꓲ ꓠꓲ ꓬꓲ ꓚꓰꓹ ꓪꓴꓸ ꓕꓳ ꓶ 3 ꓕꓱ 15 ꓝꓲꓸ ꓗꓪ ꓕꓱ ꓡꓱ ꓐꓯˍ꓿ ꓥꓪ ꓡꓰ ꓠꓴˍ ꓐꓰ ꓤ ꓟꓶ ꓤ ꓔꓯ ꓛꓴꓽ ꓙꓳ ꓡꓯꓽ ꓘꓳ ꓝꓲˍ ꓥꓳ꓿ ꓠꓴ ꓞꓲꓼ ꓤ ꓡꓯꓹ ꓤ ꓐꓰ ꓬꓲ ꓞꓲꓼ ꓤ ꓡꓯꓹ ꓤ ꓟꓲ ꓛꓴꓽ ꓙꓳ ꓡꓯꓽ ꓘꓳˍ ꓥꓳ꓿ ꓬꓲ ꓞꓲꓼ ꓤ ꓡꓯꓹ ꓤ ꓡꓰ ꓠꓴ ꓪꓴꓸ ꓓꓵ ꓔꓯ ꓠꓻ ꓡꓰ ꓝꓲ ꓢꓲ ꓠꓴˍ ꓟꓲ ꓬꓲ ꓛꓲ ꓟꓶ ꓓꓴ ꓗꓪ ꓕꓳꓽˍ ꓥꓳ ꓐꓯˍ꓿ ꓕꓱ ꓟ ꓠꓬ ꓬꓰ-ꓢꓴ ꓔꓯ ꓖꓴˍ ꓟ ꓬꓲ ꓚꓰꓹ ꓪꓴꓸ ꓕꓳ ꓶ 3 ꓕꓱ 15 ꓝꓲꓸ ꓗꓪ ꓙ ꓟꓳ ꓘꓶꓽ ꓕꓱ ꓡꓱ ꓙꓳˍ ꓓꓴ ꓟ ꓣꓳ ꓡꓯꓼ ꓫꓵ ꓠ ꓠꓹ ꓟꓶˍ ꓓꓴ ꓟ ꓥꓳ꓿ ꓖꓳ ꓕꓯ ꓪꓴ-ꓢ ꓠꓵꓻ ꓠꓲꓹ ꓠꓬ ꓣꓳ ꓔꓯ ꓮ ꓡꓲ ꓖꓶˍ ꓥ ꓐꓯ ꓕꓽ ꓪꓴ-ꓢ ꓚꓴꓽ ꓬꓰ ꓙꓳˍ ꓥ ꓐꓯ ꓓꓴ ꓟ ꓬꓲ-ꓡꓲ-ꓟꓲ ꓕꓳ ꓶ ꓬꓲ-ꓡꓲ-ꓟꓲ ꓕꓳ ꓶ 29 ꓕꓱ 11 ꓝꓲꓸ ꓗꓪ ꓬꓲ-ꓡꓲ-ꓟꓲ ꓟꓷꓽ ꓠꓷꓹ ꓝꓸ ꓒ ꓠꓬ ꓬꓲ-ꓢꓷ-ꓡꓰ ꓑ ꓫꓬꓼ ꓐꓴ ꓔꓯ ꓐꓯ ꓖꓶˍ ꓟ ꓙꓳˍ꓿ ꓪꓴ-ꓢ ꓚꓴꓽ ꓬꓰ ꓮ ꓡꓲ ꓙꓳˍ ꓠꓴ ꓪꓽ ꓐꓱ ꓶ ꓐꓯ ꓕꓯ ꓕꓱ ꓡꓱ ꓐꓯˍ꓿ ꓮ ꓡꓲ ꓐꓯ ꓠꓬ ꓥꓪ ꓡꓰ ꓠꓴ ꓪꓽ ꓐꓱ ꓶ ꓚꓴꓽ ꓬꓰ ꓮ ꓡꓲ ꓓꓶꓽ ꓚꓵ ꓔ ꓟ ꓔꓯ ꓥꓪ ꓢꓷꓸˍ ꓡꓳ꓿ ꓕꓱ ꓟ ꓠꓬ ꓠꓴ ꓪꓽ ꓔꓯ ꓠꓻ ꓡꓰ ꓝꓲ ꓠꓹ ꓟ ꓚꓴꓽ ꓬꓰ ꓟꓽ ꓥ꓿ ꓠꓴ ꓪꓽ ꓔꓯ ꓶꓼ ꓛꓳ ꓫꓱꓹ ꓛꓳ ꓝꓲ ꓠꓹ ꓟ ꓐꓰ ꓟꓲꓽ ꓕꓯꓽ ꓢꓲ ꓗꓪ ꓠꓴ ꓪꓽ ꓔꓯ ꓥꓳ ꓡꓳꓸ ꓓꓴ ꓙꓳ ꓝꓲ ꓠꓹ ꓟ ꓚꓴꓽ ꓬꓰ ꓥ ꓡꓳ ꓐꓰ ꓬꓰ-ꓧꓳ-ꓧꓪ ꓡꓰ ꓐꓯˍ ꓡꓳ꓿ ꓟꓲꓽ ꓕꓯꓽ ꓢꓲ ꓗꓪ ꓥꓳ ꓡꓳꓸ ꓓꓴ ꓙꓳ ꓠꓹ ꓟ ꓣꓳ ꓐꓹ ꓐ ꓪꓴ-ꓢ ꓠꓬ ꓮꓽ ꓠꓱ ꓠꓱ ꓕꓯ ꓡꓰ ꓕꓱ ꓡꓱ ꓙꓽ ꓖꓶ ꓔ ꓟ ꓙꓳˍ ꓐꓷ꓿ ꓖꓳ ꓡꓱ ꓠꓬꓲ ꓟꓸ ꓟꓲ ꓝꓲꓸ ꓝꓮꓲ ꓕꓲ ꓟ ꓠꓬ ꓪꓴ-ꓢ ꓠꓵꓻ ꓠꓲꓹ ꓣꓳ ꓔꓯ ꓟꓳꓸ ꓖꓶˍ ꓟ ꓠꓬ ꓬꓳ-ꓦ ꓕꓳ 3 ꓕꓱ 16 ꓝꓲꓸ ꓗꓪ ꓮꓽ ꓟ ꓥ ꓟꓲ ꓬꓲ ꓔꓯ ꓙꓵꓽˍ ꓠꓬ ꓟꓽ ꓟꓶ ꓡꓰ ꓢꓲ ꓢꓯꓼ ꓟꓬ ꓟꓶ ꓠꓹ ꓟ ꓠꓬ ꓐꓹ ꓐ ꓪꓴ-ꓢ ꓠꓬ ꓬꓲ ꓤ ꓔꓲ ꓔꓯ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓵˍ ꓡꓳ ꓕꓱ ꓡꓱ ꓐꓯˍ꓿ ꓝꓮꓲ ꓣꓳ-ꓟ ꓕꓳ 5 ꓕꓱ 8 ꓝꓲꓸ ꓗꓪ ꓐꓯ ꓕꓯ ꓠꓬ ꓣꓳ ꓠꓬ ꓝꓴꓲ ꓙꓳ ꓢꓴ ꓥ ꓕꓯ ꓡꓰ ꓪꓴ-ꓢ ꓠꓬ ꓬꓲ ꓤ ꓔꓲ ꓔꓯ ꓟꓲ ꓠꓯ ꓗꓪ ꓡ ꓝꓲˍ꓿ ꓣꓳ ꓠꓬ ꓢꓲꓽ ꓫꓬ ꓡꓰ ꓖꓴ ꓕꓯ ꓢꓲ ꓠꓲ ꓡ ꓧꓳꓽ ꓡ ꓐꓯˍ ꓟ ꓟꓽ ꓥ꓿ ꓝꓴꓲ ꓙꓳ ꓢꓴ ꓥ ꓕꓯ ꓡꓰ ꓥꓳ ꓡꓳꓸ ꓓꓴ ꓟꓽ ꓙꓳˍ ꓕꓯ ꓡꓰ ꓬꓲ ꓠꓬ ꓣꓳ ꓔꓯ ꓢꓲꓽ ꓫꓬ ꓡꓰ ꓝꓲ ꓠꓹ ꓟ ꓬꓲ ꓚꓱꓹ ꓙꓽ ꓖꓶ ꓔ ꓥ꓿ ꓝꓴꓲ ꓙꓳ ꓢꓴ ꓐꓱ ꓶ ꓙꓽ ꓖꓶ ꓔ ꓥ꓿ ꓠꓬꓲ ꓘꓶꓻ ꓕꓲ ꓘꓶꓻ ꓖꓳ ꓗꓪ ꓐꓯ ꓕꓯ ꓠꓬ ꓪꓴ-ꓢ ꓔꓬ ꓗꓪ ꓡꓽ ꓛꓲ ꓡ ꓠꓹ ꓟ ꓮ ꓡꓲ ꓢꓲ ꓠꓲ ꓬꓰˍ ꓥ ꓐꓯ ꓕꓯ ꓬꓰ-ꓢꓴ ꓗꓪ ꓐꓰ ꓟꓲ ꓠꓯ ꓗꓪ ꓡ ꓗꓷ ꓕꓯ ꓬꓰ-ꓢꓴ ꓠꓬ ꓪꓴꓽ ꓡ ꓢꓲ ꓠꓬꓲ ꓟꓸ ꓟꓲ ꓟꓸ ꓕꓯ ꓬꓳ-ꓦ ꓕꓳ 14 ꓕꓱ ꓗꓪ ꓡꓰ ꓐꓯˍ꓿ 14 ꓕꓱ 6 ꓝꓲꓸ ꓗꓪ ꓬꓰ-ꓢꓴ ꓐꓯˍ ꓟ ꓕꓱ ꓡꓱ ꓐꓯˍ꓿ ꓥꓪ ꓠꓬ ꓢꓯꓼ ꓟꓬ ꓐꓰ ꓙ ꓖꓴˍ ꓐꓰ ꓙ ꓮ ꓡꓲ ꓐꓯ ꓤꓲ ꓠꓬꓲ ꓠꓲ ꓕꓱ ꓗꓪ ꓥ ꓗ ꓟꓸ ꓟꓲ ꓟ ꓔꓯ 14 ꓕꓱ 6 ꓞꓲ ꓗꓪ ꓕꓱ ꓡꓰ ꓐꓯ ꓠ ꓠꓹ ꓟꓶˍ ꓟ ꓠꓴ ꓪꓽ ꓖꓶ ꓠ ꓠꓹ ꓝꓳˍ ꓥꓳ꓿ ꓬꓰ-ꓢꓴ ꓡꓰ ꓬꓲ ꓔꓯ ꓥꓪ ꓠꓽ ꓙ ꓖꓴˍ ꓐꓰ ꓔꓱꓹˍ ꓟ ꓐꓰ ꓢꓯꓼ ꓟꓬ ꓥ ꓡꓳ ꓐꓯ꓿ ꓝꓮꓲ ꓖꓳ ꓟ ꓔꓯ ꓝꓸ ꓢꓲ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ꓿ ꓟꓲ ꓠꓯ ꓗꓪ ꓠꓬ ꓢꓯꓼ ꓟꓬ ꓝꓸ ꓟꓶ ꓚꓱꓹ ꓮꓽ ꓟꓬꓹ ꓙꓳˍ ꓐꓯ ꓢꓲ ꓕꓱ ꓡꓱ ꓐꓯ꓿ ꓦ ꓡꓱ ꓫꓵꓽ ꓦ ꓡꓱ ꓙꓰꓽ ꓥ ꓕ ꓑꓳꓸ ꓠꓬ ꓮꓽ ꓙꓵ ꓡꓱꓸꓼ ꓠꓬ ꓪꓴ-ꓢ ꓔꓬ ꓗꓪ ꓑꓲꓺ ꓥꓳ ꓠꓯ ꓐꓯ ꓢꓴ ꓖꓶ ꓙꓳˍ꓿ ꓬꓰ-ꓢꓴ ꓕꓱ ꓡꓱ ꓟꓽ ꓐꓯˍ꓿ ꓕꓱ ꓟ ꓥꓪ ꓐꓯ ꓘꓶꓽ ꓟꓽ ꓥ꓿ ꓬꓰ-ꓢꓴ ꓬꓲ ꓚꓰ ꓛꓲ ꓠꓲ ꓐꓯˍ ꓟ ꓥꓪ ꓗꓪ ꓐꓰ ꓟꓽ ꓥ ꓠꓬ ꓐꓹ ꓐ ꓔꓯ ꓡ ꓐ ꓡ ꓟ ꓬꓲ ꓚꓱꓹ ꓕꓲ ꓚꓱꓹˍ ꓟꓲ ꓟꓽ ꓙꓳ꓿ ꓥꓪ ꓠꓴ ꓪꓽ ꓔꓯ ꓐꓯ ꓖꓶˍ ꓟ ꓠꓬ ꓔꓱꓹ ꓘꓶꓽ ꓥ꓿ ꓥꓪ ꓠꓴ ꓪꓽ ꓔꓯ ꓐꓯ ꓖꓶˍ ꓟ ꓠꓬ ꓢꓯꓼ ꓟꓬ ꓘꓶꓽ ꓥ꓿ ꓝꓮꓲ ꓥꓪ ꓠꓴ ꓪꓽ ꓔꓯ ꓐꓯ ꓖꓶˍ ꓟ ꓠꓬ ꓙ ꓗꓴ ꓕꓲ ꓚꓱꓹ ꓡꓰ ꓙꓳˍ ꓓꓴ ꓟ ꓕꓱ ꓟ ꓔꓯ ꓑꓰꓽ ꓟꓸ ꓖꓶˍ ꓥꓳ ꓐꓯꓳ ꓫꓵ꓿ ꓕꓱ ꓟ ꓪꓴꓸ ꓠꓬꓲ ꓬꓰ-ꓢꓴ ꓔꓯ ꓙꓵꓻ ꓢꓴ ꓠꓬ ꓠꓱꓸ ꓐꓯꓼ ꓦ ꓡꓱ ꓢꓴ ꓔꓯ ꓟꓽ ꓫꓱ꓿ ꓠꓱꓸ ꓐꓯꓼ ꓦ ꓡꓱ ꓢꓴ ꓙꓵꓻ ꓢꓴ ꓐꓴ ꓠꓬ ꓙ ꓖꓴ ꓕꓲ ꓚꓱꓹ ꓦ ꓡꓱ ꓚꓱꓹ ꓕꓲ ꓟ ꓔꓯ ꓫꓱꓽ ꓔꓬ꓿ ꓣꓳ ꓔꓯ ꓟꓲ ꓦ ꓡꓱ ꓚꓱꓹ ꓕꓲ ꓚꓱꓹ ꓗꓪ ꓫꓱꓽ ꓔꓬ ꓐꓯ ꓠꓬ ꓐꓯˍ ꓥꓳ ꓥꓳ꓿ ꓦ ꓡꓱ ꓚꓱꓹ ꓮ ꓡꓲ ꓕꓲ ꓚꓱꓹ ꓗꓪ ꓥ ꓟꓲ ꓛꓳ ꓫꓱꓽ ꓠ ꓔ ꓟ ꓬꓲ ꓡꓲꓽ ꓬꓲ ꓒꓲꓼ ꓙꓳ ꓬꓲ ꓓꓻ ꓫꓵꓽ ꓬꓲ ꓟꓽ ꓓꓻ ꓫꓵꓽ ꓮꓽ ꓐꓽ ꓔꓯ ꓞꓳꓹ ꓡꓰˍ ꓫꓵꓽ ꓮꓽ ꓐꓽ ꓔꓯ ꓜꓳꓽ ꓡꓰˍ ꓫꓵꓽ ꓙꓳˍ ꓠꓯ꓿ ꓖꓳ ꓡꓱ ꓥ ꓟꓲ ꓣꓳ ꓔꓯ ꓠꓬ ꓦ ꓡꓱ ꓚꓱꓹ ꓐꓯ ꓢꓲ ꓠꓬ ꓟꓽ ꓥ꓿ ꓣꓳ ꓦ ꓡꓱ ꓔꓬ ꓟ ꓠꓬ ꓢꓯꓸ ꓔꓬ ꓟ ꓐꓹ ꓐ ꓐꓰ ꓤ ꓔꓲ ꓔꓯ ꓙꓻ ꓡꓯꓽ ꓘꓳ ꓢꓲ ꓬꓲ ꓢꓲꓽ ꓫꓬ ꓟ ꓦ ꓗꓪ ꓐꓰ ꓣꓳ ꓔꓯ ꓬꓲ ꓫꓵꓽ ꓫꓬ ꓦꓵ ꓔ ꓟ ꓠꓬ ꓣꓳ ꓠꓽ ꓠꓲ ꓕꓲ ꓦꓲ ꓡ ꓞꓳ ꓒꓬꓱꓼ ꓡ ꓟ ꓬꓲ ꓚꓱꓹ ꓥ꓿ ꓙ ꓖꓴ ꓕꓲ ꓚꓱꓹ ꓫꓱꓽ ꓟ ꓡꓰ ꓬꓲ ꓡꓲꓽ ꓬꓲ ꓒꓲꓼ ꓔꓯ ꓛꓳˍ ꓟ ꓡꓰ ꓟꓽ ꓥ꓿ ꓣꓳ ꓙ ꓖꓴ ꓠꓬ ꓙ ꓡꓯꓽ ꓘꓳ ꓚꓱꓹ ꓥ꓿ ꓮꓽ ꓐꓽ ꓐꓰ ꓙ ꓡꓯꓽ ꓘꓳ ꓟ ꓮꓽ ꓐꓽ ꓐꓰ ꓙ ꓡꓯꓽ ꓘꓳ ꓟ ꓕꓱ ꓟ ꓠꓬ ꓦ ꓡꓱ ꓚꓱꓹ ꓕꓲ ꓟ ꓥ ꓥꓳ ꓐꓯ ꓠꓽ ꓠꓲ ꓠꓴ ꓤ ꓠꓱ ꓙꓳˍ ꓟ ꓠꓴ ꓔꓯ ꓙ ꓡꓯꓽ ꓘꓳ ꓡ ꓟ ꓠꓴ ꓡꓰ ꓦ ꓡꓱ ꓚꓱꓹ ꓥ ꓪꓽ ꓟ꓿ ꓮꓽ ꓐꓽ ꓐꓰ ꓤ ꓠꓱ ꓤ ꓠꓱ ꓐꓰ ꓬꓲ ꓒꓽ ꓬꓲ ꓟ ꓔꓯ ꓙ ꓡꓯꓽ ꓘꓳ ꓟ ꓠꓬ ꓦ ꓡꓱ ꓚꓱꓹ ꓟꓽ ꓐꓯ ꓚꓰ ꓡꓯ꓿ ꓖꓳ ꓡꓱ ꓟꓲ ꓟꓲ ꓠꓯ ꓞꓳ ꓤ ꓠꓬ ꓣꓳ ꓔꓯ ꓖꓳ ꓡꓱ ꓐꓯꓳ ꓫꓵ꓿ ꓬꓰ-ꓢꓴ ꓐꓯˍ ꓟ ꓠꓬ ꓠꓴ ꓪꓽ ꓠꓬ ꓥꓪ ꓕꓲ ꓦꓲ ꓡ ꓞꓳ ꓒꓬꓱꓼ ꓡ ꓠꓹ ꓟ ꓮꓽ ꓐꓽ ꓠꓬ ꓥꓪ ꓔꓯ ꓝꓲ ꓩꓴ ꓡ ꓥ ꓕꓱ ꓡꓱ ꓐꓯˍ꓿ ꓬꓰ-ꓢꓴ ꓡꓰ ꓐꓯˍ ꓟ ꓬꓲ ꓔꓯ ꓙꓵꓻ ꓢꓴ ꓠꓬ ꓬꓲ ꓤ ꓠꓱ ꓐꓹ ꓐ ꓪꓴ-ꓢ ꓕꓲ ꓠꓱ ꓢꓴ ꓒꓬꓱꓼ ꓡ ꓠꓹ ꓟ ꓣꓳ ꓔꓯ ꓙꓵꓽ ꓪ ꓖꓶˍ ꓥ ꓐꓯ꓿ ꓬꓳ-ꓦ ꓕꓳ ꓶ 1 ꓕꓱ꓾ ꓬꓳ-ꓦ ꓕꓳ ꓶ 1 ꓕꓱ 12 ꓞꓲ ꓗꓪ ꓮ ꓔꓲ ꓓꓵꓽ ꓙ ꓟꓶ ꓓꓴ ꓕꓲ ꓘꓶꓽ꓾ ꓮ ꓘꓶꓸ ꓓꓵꓽ ꓙ ꓟꓶ ꓓꓴ ꓕꓲ ꓘꓶꓽ ꓕꓱ ꓡꓰ ꓐꓯ꓿ ꓬꓰ-ꓢꓴ ꓕꓱ ꓡꓰ ꓐꓯ꓾ ꓬꓳ-ꓦ ꓗꓴ ꓓꓵꓽ ꓔꓲ ꓢꓴ ꓬꓳ-ꓦ ꓠꓲ ꓐꓳˍ ꓟ ꓗꓪ ꓕꓱ ꓡꓰ ꓐꓯ꓿ ꓖꓳ ꓡꓱ ꓥ ꓟꓲ ꓬꓲ ꓟꓬꓱ ꓔꓯ ꓙꓵꓻ ꓢꓲ ꓬꓲ ꓔꓯ ꓙꓵꓻ ꓠ ꓔ꓾ ꓙꓵꓻ ꓠꓲꓹ ꓙꓳ ꓠ ꓔ꓾ ꓬꓲ ꓔꓯ ꓘꓳ ꓣꓴ ꓢꓴ꓾ ꓘꓳ ꓣꓴ ꓐꓯ ꓕꓯ ꓬꓲ ꓔꓯ ꓠ ꓠꓹ ꓐꓯ ꓫꓵꓽ ꓥꓳ꓿ ꓬꓲ ꓔꓯ ꓢꓲ ꓒꓽ ꓬꓲ ꓝꓲ ꓠꓹ ꓟ ꓘꓳ ꓣꓴ ꓥ ꓐꓯ ꓥ꓿ ꓮ ꓟꓲ ꓟꓸ ꓒ ꓙꓽ ꓠꓲ ꓠꓲ ꓟꓸ ꓟꓲ ꓚ ꓓꓴ ꓟ ꓕꓯ ꓕꓲ ꓡ ꓥ ꓕꓱ꓿ ꓙꓵꓻ ꓖꓶ ꓙꓵꓻ ꓘꓳ ꓖꓶ ꓘꓳ ꓣꓴ ꓕꓯ ꓠꓬ ꓫꓱꓽ ꓖꓶ ꓫꓱꓽ ꓢꓲ ꓖꓼ ꓬꓰ ꓥꓳ ꓕꓱ꓿ ꓳ ꓡꓱ ꓬꓰ ꓢꓴ ꓙꓵꓻ ꓢꓴ ꓐꓰ ꓘꓳ ꓣꓴ ꓢꓴ ꓔꓯ ꓫꓵꓽ ꓖꓶ ꓐꓯ꓿ ꓙꓵꓻ ꓢꓲ ꓬꓲ ꓔꓯ ꓘꓳ ꓣꓴ ꓢꓴ ꓥ ꓕ ꓑꓳꓸ ꓠꓬ ꓪꓴ-ꓢ ꓤ ꓠꓱ ꓒꓬꓱꓼ ꓡ ꓓꓻˍ ꓟ ꓙꓵꓽ ꓪ ꓬꓲ ꓬꓲ ꓪꓽ ꓔꓯ ꓖꓶˍ ꓡꓳ꓿ ꓬꓲ ꓮ ꓟ ꓔꓯ ꓐꓯ ꓐꓹ ꓐ ꓪꓴ-ꓢ꓿ ꓐꓹ ꓐ ꓪꓴ-ꓢ ꓠꓬ ꓣꓳ ꓔꓯ ꓫꓵꓽ ꓙꓵꓽ ꓪ ꓖꓶˍ ꓐꓯ꓾ ꓠꓴ ꓔꓯ ꓖꓶˍ ꓥꓪ ꓔꓯ ꓖꓶˍ꓿ ꓬꓲ ꓤ ꓠꓱ ꓒꓬꓱꓼ ꓡ ꓠꓹ ꓟ ꓙꓵꓽ ꓪ ꓠꓴ ꓡꓯꓼ ꓚꓳ ꓗꓪ ꓙꓳˍ ꓥ ꓐꓯ ꓫꓵ꓿ ꓟꓲꓽ ꓠꓬ ꓬꓲ ꓮꓽ ꓙꓵ ꓬꓰ ꓗꓷ ꓖꓴ꓾ ꓙꓽ ꓖꓶˍ ꓟ ꓠꓬ ꓙꓽ ꓖꓶ ꓖꓴ꓾ ꓚꓴꓽ ꓬꓲ ꓓꓶꓽ ꓧꓹ ꓡꓰ ꓖꓴ꓿ ꓖꓳ ꓡꓱ ꓥ ꓟꓲ ꓠꓴ ꓟꓽ ꓘꓳ ꓣꓴ ꓠꓬ ꓠꓴ ꓟꓽ ꓪ꓾ ꓠꓴ ꓟꓽ ꓖꓼ ꓬꓰ ꓠꓬ ꓠꓴ ꓟꓽ ꓟꓶ꓿ ꓥꓪ ꓡꓰ ꓖꓳ ꓡꓱ ꓥꓳ꓾ ꓠꓴ ꓡꓰ ꓖꓳ ꓡꓱ ꓥꓳ꓿ ꓖꓳ ꓡꓱ ꓠꓬꓲ ꓐꓹ ꓐ ꓪꓴ-ꓢ ꓡꓰ ꓙꓽ ꓖꓶ ꓔ ꓟ ꓗꓪ ꓟꓽ ꓖꓴ ꓡꓰ꓿ ꓬꓲ ꓙꓽ ꓖꓶ ꓔ ꓠꓬ ꓠꓴ ꓡꓯꓼ ꓒꓯꓹ ꓗꓪ ꓡꓯꓼ ꓙꓱ ꓢꓲ ꓠꓲ ꓠꓴ ꓠꓵˍ ꓟꓽ ꓠꓵ꓿ ꓘꓳ ꓣꓴˍ ꓐꓯ ꓐꓯˍ ꓟ ꓠꓬ ꓮ ꓟꓴꓽ ꓡꓳ ꓕꓴ ꓗꓪ ꓮ ꓡꓲ ꓐꓰ ꓦꓵꓻ ꓡ ꓟ꓾ ꓢꓷꓸ ꓡꓰ ꓙꓳ ꓒ ꓐꓴ ꓮ ꓡꓲ ꓡ ꓟ꓾ ꓮ ꓣꓳ ꓡꓳꓸ ꓒ ꓐꓴ ꓮ ꓡꓲ ꓧꓪ ꓡ ꓟ꓾ ꓮ ꓡꓲ ꓐꓰ ꓟꓲ ꓠꓯ ꓗꓪ ꓬꓯꓼ ꓡ ꓟ ꓬꓲ ꓚꓱꓹ ꓠꓬ ꓣꓳ ꓡꓯꓼ ꓫꓵ ꓐꓯ ꓙ ꓡꓰ ꓪ꓿ ꓖꓳ ꓟ ꓮꓽ ꓙꓵ ꓬꓲ ꓧꓶꓹ ꓚ ꓠꓬ ꓫꓵꓽ ꓥ꓿ ꓣꓳ ꓔꓯ ꓠꓬ ꓪꓴ-ꓢ ꓤ ꓠꓱ ꓒꓬꓱꓼ ꓡ ꓝꓲ ꓠꓹ ꓟ꓾ ꓣꓳ ꓔꓯ ꓠꓬ ꓪꓴ-ꓢ ꓤ ꓠꓱ ꓒꓬꓱꓼ ꓡ ꓓꓻˍ ꓟ ꓙꓵꓽ ꓪ ꓡꓯꓼ ꓙꓱ ꓠꓹ ꓟ ꓬꓰ-ꓢꓴ ꓟꓲ ꓠꓯ ꓗꓪ ꓡ ꓗꓷꓳ꓿ ꓠꓬꓲꓸ ꓟꓲ ꓣꓳ ꓕꓱ ꓗꓪ ꓜꓲꓽ ꓔꓬ ꓢꓴ ꓐꓴ ꓟꓽ ꓜꓲꓽ ꓛꓲ ꓡ ꓢꓴˍ ꓟꓲ ꓮꓽ ꓟꓬꓹ ꓙꓳˍ ꓥꓳ꓿ ꓙꓵꓽ ꓪ ꓠꓬ ꓠꓴ ꓔꓯ ꓙꓳˍ꓿ ꓙꓵꓽ ꓪ ꓕꓱ ꓟ ꓠꓴ ꓣꓱꓽ ꓗꓷ ꓟ ꓖꓶ ꓙꓳˍ꓿ ꓥꓪ ꓠꓬ ꓙꓵꓻˍ ꓥ꓾ ꓥꓪ ꓠꓬ ꓬꓰ-ꓢꓴ ꓔꓯ ꓛꓳˍ ꓥ ꓐꓯ ꓢꓲ ꓘꓳ ꓣꓴ ꓢꓲ ꓠꓬꓲ ꓗꓳ ꓓꓱ ꓔꓲꓹ ꓗꓷ꓾ ꓪꓴ-ꓢ ꓤ ꓠꓱ ꓒꓬꓱꓼ ꓡ ꓠꓹ ꓟ ꓪꓽ ꓘꓴ ꓔꓲ ꓗꓷ꓾ ꓬꓲ ꓔꓯ ꓢꓲ ꓒꓽ ꓬꓲ ꓝꓲ ꓠꓹ ꓟ ꓠꓴ ꓠꓬ ꓠꓴ ꓠꓲꓹ ꓟ ꓗꓪ ꓬꓲ ꓔꓯ ꓪ ꓔꓲ ꓜꓱꓽ ꓝꓲ ꓠꓹ ꓟ ꓘꓳ ꓣꓴ ꓢꓴ ꓠꓬꓲꓸ ꓟꓲ ꓕꓱ ꓗꓪ ꓟꓬꓽ ꓐꓷˍ ꓥꓳ꓾ ꓮꓽ ꓙꓵ ꓥ ꓐꓷˍ ꓥꓳ꓿ ꓬꓰ-ꓢꓴ ꓟꓲ ꓠꓯ ꓗꓪ ꓡꓻˍ ꓟ ꓐꓹ ꓐ ꓪꓴ-ꓢ ꓚꓴꓽ ꓠꓬ ꓕꓱ ꓡꓱ ꓒꓬꓱꓼ ꓡ ꓠꓹ ꓟ ꓚꓴꓽ ꓬꓲ ꓓꓶꓽ ꓔ ꓥ꓿ ꓝꓮꓲ ꓣꓳ ꓔꓯ ꓬꓲ ꓤ ꓠꓱ ꓒꓬꓱꓼ ꓡ ꓝꓲ ꓗꓷ ꓗꓸ ꓠꓯ ꓣꓳ ꓔꓯ ꓛꓴꓽ ꓙꓳ ꓢꓴ ꓕꓲ ꓟ ꓙꓳ ꓬꓲ ꓢ-ꓓꓯ ꓔꓯ ꓧꓪꓸ ꓡꓰ ꓠꓹ ꓟ ꓐꓱ ꓶ ꓐꓹ ꓐ ꓪꓴ-ꓢ ꓠꓬ ꓣꓳ ꓐꓱ ꓶ ꓬꓲ ꓚꓱꓹ ꓫꓬꓹ ꓔ꓿ ꓬꓰ-ꓢꓴ ꓟꓲ ꓠꓯ ꓗꓪ ꓡꓻ ꓟ ꓠꓬ ꓚꓴꓽ ꓬꓲ ꓝꓮꓲ ꓕꓲ ꓟ ꓠꓬ ꓫꓵꓽ ꓥ ꓐꓯ ꓕꓯ ꓦꓲ-ꓐꓱ-ꓣꓴ ꯊꓳ ꓶ 2 ꓕꓱ 14 ꓝꓲꓸ ꓗꓪ ꓕꓲ ꓡꓰ ꓐꓯˍ꓿ ꓦꓲ-ꓐꓱ-ꓣꓴ ꓕꓳ ꓶ 2 ꓕꓱ 14 ꓝꓲꓸ ꓗꓪ ꓠꓴ ꓪꓽ ꓙꓳˍ ꓠꓬ ꓥ ꓠꓬꓲ ꓥ ꓟꓽ ꓙꓳ ꓠꓬ ꓠꓴ ꓪꓽ ꓠ ꓠꓹ ꓓꓴ ꓬꓰ ꓡꓯ꓿ 2 ꓕꓱ 14 ꓝꓲꓸ ꓗꓪ ꓬꓰ-ꓢꓴ ꓔꓯ ꓟꓲ ꓠꓯ ꓗꓪ ꓝꓲ ꓩꓴ ꓡ ꓟ ꓐꓹ ꓐ ꓪꓴ-ꓢ ꓚꓴꓽ ꓬꓰ ꓫꓵꓽ ꓥ꓿ ꓢ-ꓓꓯ ꓔꓯ ꓓꓳꓽ ꓡꓰ ꓝꓲ ꓠꓹ ꓟ ꓥ꓿ ꓢ-ꓓꓯ ꓕꓱ ꓟ ꓬꓰ ꓫꓵꓽ ꓟꓲꓽ ꓬꓰ ꓟꓲ ꓠꓯ ꓞꓳ ꓤ ꓔꓯ ꓫꓵꓻ ꓟ ꓗꓪ ꓙꓳ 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 ꓦꓲ ꓝꓲ ꓠꓹ ꓟ ꓐꓱ ꓶ ꓛꓱꓽ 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 ꓙꓳ ꓮ ꓟ ꓡꓰ ꓫꓵꓻ ꓠꓲꓹ ꓫꓵ ꓢꓴ ꓟꓽ ꓙꓳ꓿ ꓖꓳ ꓡꓱ ꓟꓲ ꓐꓹ ꓐ ꓪꓴ-ꓢ ꓔꓯ ꓙꓵꓻ ꓢꓴ ꓐꓴ ꓠꓬ ꓫꓵꓻ ꓥ ꓟꓲ ꓮꓸ ꓫꓵ ꓟꓽ ꓗꓪ ꓐꓹ ꓐ ꓪꓴ-ꓢ ꓔꓯ ꓖꓪ ꓬꓰ ꓥꓳ꓿ ꓠꓲꓹ ꓪꓴꓽ ꓟ ꓐꓰ ꓗꓹ ꓛꓲ ꓟ ꓐꓰ ꓥꓳ ꓡꓳꓸ ꓓꓴ ꓓꓽ ꓟ ꓣꓳ ꓔꓯ ꓖꓶ ꓔ꓿ ꓕꓱ ꓡꓱ ꓐꓯ 14 ꓝꓲꓸ ꓗꓪ ꓬꓲ ꓐꓯ ꓟ ꓤ ꓠꓱ ꓐꓴ ꓠꓽ ꓫꓵꓽ ꓙꓳ ꓧꓪꓽ ꓙꓳ ꓢꓴ ꓥ ꓠꓬꓲ ꓬꓰ-ꓢꓴ ꓬꓲ ꓚꓲ ꓛꓬ ꓟꓲ ꓖꓳ ꓟ ꓡꓰ ꓐꓰ ꓫꓵꓽ ꓙꓳ ꓧꓪꓽ ꓙꓳ ꓢꓴ ꓒꓬꓱꓼ ꓡꓺꓳ꓿ ꓣꓳ ꓶ ꓧꓪꓽ ꓙꓳ ꓫꓵꓽ ꓙꓳ ꓢꓴ ꓥ ꓠꓬꓲ ꓬꓲ ꓠꓬ ꓪꓴ-ꓢ ꓕꓲ ꓞꓲꓼ ꓗꓪ ꓔꓬ ꓟ ꓟꓲꓽ ꓬꓰ ꓟꓽ ꓠ꓿ ꓣꓳ ꓫꓱ ꓫꓱ ꓧꓪꓽ ꓙꓳ ꓫꓵꓽ ꓙꓳ ꓟ ꓗꓪ ꓬꓯꓼ ꓡ ꓦꓲ ꓠꓬꓲ ꓟꓲ ꓠꓯ ꓡ ꓞꓳ ꓔꓯ ꓫꓱꓸ ꓡ꓿ ꓠꓴ ꓐꓰ ꓥꓪ ꓠꓻ ꓗꓴ ꓟ ꓡꓰ ꓐꓰ ꓬꓲ ꓟꓲ ꓠꓻ ꓗꓴ꓾ ꓣꓳ ꓫꓵꓻ ꓗꓴ ꓟ ꓡꓰ ꓐꓰ ꓬꓲ ꓖꓶ ꓫꓵꓻ ꓐ ꓡ꓿ ꓪꓴꓸ ꓕꓲ ꓔꓱꓹ ꓗꓪ ꓧꓪꓽ ꓙꓳ ꓫꓵꓽ ꓙꓳ ꓢꓴ ꓒꓬꓱꓼ ꓡ ꓥ꓿ ꓮꓸ ꓫꓵ ꓑꓶꓸ ꓓꓴ ꓔꓱꓹ ꓠꓬꓲ ꓥ꓿ ꓥꓳ ꓟ ꓔꓯ ꓝꓸ ꓢꓲ ꓕꓱ ꓡꓰ ꓐꓳ ꓔ꓿ ꓕꓱ ꓟ ꓠꓬ ꓬꓰ-ꓢꓴ ꓫꓵꓻ ꓟ ꓗꓪ ꓐꓰ ꓫꓵꓻ ꓟ ꓔꓯ ꓙꓵꓽ ꓪꓽ ꓠꓬꓲ ꓢꓴ ꓠꓲꓽ ꓢ-ꓓꓯ ꓐꓰ ꓬꓲ ꓪꓽ ꓠꓬꓲ ꓟ ꓔꓯ ꓐꓬ ꓡꓰ ꓝꓲ ꓠꓹ ꓟ ꓥ ꓡꓳ꓿ ꓬꓲ ꓙꓵꓽ ꓪꓽ ꓠꓬꓲ ꓟ ꓔꓯ ꓐꓬ ꓡꓰ ꓝꓲ ꓠꓹ ꓟ ꓥ ꓡꓳ꓿ ꓕꓱ ꓡꓱ ꓐꓯ 15 ꓝꓲꓸ ꓗꓪ ꓝꓸ ꓢꓲ ꓕꓱ ꓡꓱ ꓐꓯ ꓝꓮꓲ ꓠꓬ ꓕꓲ ꓜꓲ ꓡꓱꓸꓼ ꓫꓵꓻ ꓟ ꓔꓯ ꓙꓳˍ ꓟ ꓗꓪ ꓚꓳ ꓑꓸ ꓬꓰ ꓔꓬ ꓢꓴ ꓮꓽ ꓙꓵ ꓔꓯˍ ꓟꓲ ꓩꓴ ꓗꓷ ꓟꓶ ꓠꓹ ꓟ ꓥ ꓡꓳ꓿ ꓣꓳ ꓔꓯ ꓩꓴ ꓗꓷ ꓝꓲ ꓠꓹ ꓟ ꓙꓳ ꓟꓽ ꓛꓵ꓾ ꓫꓵꓻ ꓟ ꓔꓯ ꓙꓳ ꓟꓽ ꓛꓵ꓿ ꓫꓵꓻ ꓥ ꓟꓲ ꓣꓳ ꓐꓱ ꓶ ꓠꓬ ꓕꓲ ꓞꓲꓼ ꓕꓲ ꓑ ꓗꓪ ꓓꓵꓽ ꓢꓲ ꓣꓳ ꓠꓬ ꓞꓲ ꓞꓲ ꓐꓯ ꓣꓳ ꓣꓷ ꓔꓬ ꓪꓴꓸ ꓔꓴˍ ꓟ ꓠꓬ ꓠꓬ ꓑꓲ ꓬꓰ ꓕꓯ ꓢꓲ ꓔꓬ ꓪꓴꓸ ꓔꓴˍ ꓡꓯ꓿ ꓕꓲ ꓞꓲꓼ ꓕꓲ ꓑ ꓐꓯ ꓕꓯ ꓠꓬ ꓔꓴ ꓔꓴ ꓟꓶꓽ ꓟꓶ ꓡ ꓡ ꓘꓳ ꓐꓹ ꓐ ꓪꓴ-ꓢ ꓐꓰ ꓔ ꓔꓬ꓿ ꓣꓳ ꓟꓲ ꓠꓯ ꓗꓪ ꓔꓬ ꓟ ꓠꓬ ꓮꓽ ꓘꓶꓸ ꓟꓬꓽ 100 ꓘꓳꓼ ꓞꓲ ꓡꓰ ꓥꓳ꓿ 100 ꓘꓳꓼ ꓟꓽ ꓑꓲ ꓢꓴ ꓮꓸ ꓫꓵ ꓐꓯ ꓖꓴ ꓓ꓿ ꓟꓲ ꓠꓯ ꓗꓪ ꓔꓬ ꓟ 50 ꓘꓳꓼ 70 ꓘꓳꓼ 100 ꓘꓳꓼ ꓕꓱ ꓟ ꓠꓬ ꓣꓳ ꓐꓱ ꓠꓬ ꓬꓲ ꓙꓵꓻ ꓠꓬꓲꓸ ꓠꓬꓲꓸ ꓤ ꓥꓳ꓿ ꓖꓳ ꓡꓱ ꓥ ꓟꓲ ꓬꓲ ꓙꓵꓻ ꓠꓬꓲꓸ ꓠꓬꓲꓸ ꓤ ꓕꓱ ꓟ ꓠꓯꓸꓼ ꓗꓪ ꓠꓴ ꓟꓽ ꓓꓵꓽ ꓙꓽ ꓞꓷꓹ ꓔ ꓠꓬ ꓕꓲ ꓞꓲꓼ ꓕꓲ ꓑ ꓟ ꓗꓪ ꓠꓴ ꓪ ꓟꓽ ꓓ꓿ ꓕꓱ ꓗꓪ ꓔꓬ ꓕꓯ ꓠꓴ ꓓꓵꓽ ꓙꓽ ꓟꓽ ꓑꓲ ꓢꓲ ꓠꓬꓲ ꓟꓽ ꓟꓶ ꓥꓳ ꓐꓯ ꓠꓬ ꓠꓱ ꓗꓪ ꓗꓷ ꓑꓲ ꓟꓽ ꓓ ꓠꓬ ꓠꓲꓽ ꓢ-ꓓꓯ ꓔꓬ ꓗꓪ ꓙꓰ ꓠ ꓗꓷ ꓡꓰ꓿ ꓠꓴ ꓙꓳ ꓙꓰ ꓠꓲꓹ ꓫꓵˍ ꓟ ꓠꓬ ꓥꓪ ꓟꓽ ꓗꓴꓽ ꓔ꓿ ꓖꓳ ꓡꓱ ꓥ ꓟꓲ ꓡ ꓞꓳ ꓕꓲ ꓐꓱ ꓠꓬ ꓮꓸ ꓫꓵ ꓟꓽ ꓘꓳ ꓫꓵꓻ ꓫꓵˍ ꓦ ꓡꓱ ꓛꓵꓽˍ ꓐꓱ ꓫꓵ꓾ ꓫꓵꓻ ꓫꓵˍ ꓥꓪ ꓓꓵꓽ ꓙꓽ ꓞꓷꓹˍ ꓥ ꓐꓯ ꓫꓵ꓿ ꓢ-ꓓꓯ ꓠꓬ ꓣꓳ ꓔꓯ ꓖꓳ ꓡꓱ ꓗꓶꓸ ꓔꓬ ꓥꓳ ꓠꓯ ꓫꓵꓻ ꓫꓵˍ ꓐꓯ ꓟ ꓮꓸ ꓫꓵ ꓞꓽ ꓛꓬ ꓮ ꓤ ꓬꓲ ꓟꓽ ꓐꓯ ꓫꓵ꓿ ꓖꓳ ꓡꓱ ꓟꓽ ꓥ ꓐꓯ ꓥ꓿ ꓖꓳ ꓡꓱ ꓟꓽ ꓥ꓿ ꓬꓲ ꓙꓵꓹ ꓙꓳˍ ꓕꓯ ꓡꓰ ꓦꓬꓼ ꓙꓳ ꓠꓬꓲ ꓙꓳˍ ꓕꓯ ꓡꓰ ꓣꓳ ꓠꓬ ꓠꓲꓽ ꓪ ꓔꓲ ꓢ-ꓓꓯ ꓚꓴꓽ ꓬꓲ ꓔꓯ ꓧꓪꓸ ꓡꓰ ꓢꓲ ꓐꓹ ꓐ ꓪꓴ-ꓢ ꓚꓴꓽ ꓬꓲ ꓔꓯ ꓟ ꓔꓯ ꓜꓱꓽ ꓢꓲ ꓠꓬꓲ ꓣꓳ ꓠꓬ ꓮꓽ ꓐꓽ ꓬꓲ ꓤ ꓠꓱ ꓣꓳ ꓔꓯ ꓚꓰꓼ ꓢꓴ ꓪꓴ-ꓢ ꓕꓲ ꓦꓲ ꓡ ꓞꓳ ꓒꓬꓱꓼ ꓡ ꓠꓹ ꓟ ꓢꓯꓼ ꓕꓵꓼ ꓠ ꓗꓹ꓿ ꓬꓲꓼ ꓤ ꓠꓬꓲ ꓤ ꓐꓴ ꓖꓳ ꓡꓱ ꓠꓬꓲ ꓬꓲ ꓪꓴꓸ ꓕꓲ ꓘꓶꓽ ꓙꓳˍ ꓠꓬ ꓣꓳ ꓔꓯ ꓚꓬꓴ ꓠꓹ ꓟ ꓚꓴꓽ ꓬꓲ ꓬꓲ ꓚꓱꓹ ꓪꓴ-ꓢ ꓡꓰ ꓓꓶꓽ ꓔ ꓥ ꓐꓯˍ ꓟ ꓠꓬ ꓕꓲ ꓠꓬ ꓣꓳ ꓔꓯ ꓠꓵꓻ ꓠꓲꓹ ꓟꓳꓸ ꓖꓶ ꓬꓲ ꓤ ꓔꓲ ꓟꓲ ꓠꓯ ꓗꓪ ꓡ ꓕꓯ ꓠꓬꓲꓽ ꓟ ꓠꓽ ꓠꓲ ꓪꓴ-ꓢ ꓕꓯ ꓗꓪ ꓡꓽ ꓡ ꓠꓹ ꓟ ꓐꓱ ꓶ ꓙ ꓖꓴ ꓝꓲꓸ ꓖꓶ ꓡ ꓐꓯˍ꓾ ꓢꓯꓼ ꓟꓬ ꓚꓱꓹ ꓫꓬꓹ ꓖꓶ ꓡ ꓐꓯˍ꓿ ꓢ ꓘꓶꓽ ꓕꓲ ꓘꓶꓽ ꓠꓬ ꓣꓳ ꓔꓯ ꓬꓲ ꓤ ꓠꓱ ꓬꓰ ꓝꓲ ꓠꓹ ꓟ ꓣꓳ ꓔꓯ ꓟꓯꓸ ꓠꓹ ꓟ ꓐꓱ ꓶ ꓤ ꓟꓯꓸ ꓒꓬꓱꓼ ꓡ ꓠꓹ ꓟ ꓬꓰ-ꓢꓴ ꓠꓬ ꓪꓴ-ꓢ ꓬꓲ ꓤ ꓥ ꓐꓯˍ ꓥꓳ ꓐꓯ ꓠꓬ ꓣꓳ ꓖꓶ ꓪꓴ-ꓢ ꓤ ꓒꓬꓱꓼ ꓡ ꓠꓬ ꓬꓰ-ꓢꓴ ꓔꓯ ꓣꓳ ꓮ ꓡꓲ ꓘꓴ ꓜꓳˍ꓿ ꓣꓳ ꓗꓳꓸ ꓗꓳꓸ ꓓꓽ ꓟ ꓘꓴ ꓜꓳˍ ꓫꓵ꓿ ꓣꓳ ꓪ ꓔꓲ ꓖꓶ ꓥꓳ꓾ ꓣꓳ ꓢꓲ ꓒꓽ ꓖꓶ ꓥꓳ꓾ ꓣꓳ ꓪꓴ-ꓢ ꓖꓶ ꓥꓳ꓾ ꓣꓳ ꓗꓳꓸ ꓗꓳꓸ ꓖꓶ ꓥ꓿ ꓕꓲ ꓦꓲ ꓡ ꓞꓳ ꓒꓬꓱꓼ ꓡ ꓐꓯ ꓕꓯ ꓠꓬ ꓬꓰ-ꓢꓴ ꓡꓰ ꓠꓲ ꓪꓴ-ꓢ ꓕꓲ ꓞꓶꓽ ꓗꓪ ꓔꓬ ꓠꓬ ꓣꓳ ꓔꓯˍ ꓟꓲ ꓪꓴ-ꓢ ꓕꓲ ꓞꓶꓽ ꓗꓪ ꓖꓶ ꓠꓬꓲ ꓠꓸ ꓠꓹ ꓟ ꓐꓱ ꓶ ꓮ ꓡꓲ ꓪꓴꓸ ꓫꓵꓽ ꓪꓴ-ꓢ ꓠꓬ ꓣꓳ ꓔꓯ ꓚꓴꓽ ꓬꓲ ꓓꓶꓽ ꓖꓶ ꓠꓴ ꓢꓪꓸ ꓠꓬꓲ ꓠꓯ ꓕꓱ ꓟ ꓔꓯ ꓠꓬꓲ ꓘꓳ ꓙꓰ ꓟ ꓕꓽ ꓗꓷ ꓡꓰ ꓝꓲ꓿ ꓠꓬꓲ ꓘꓳ ꓙꓰ ꓐꓷˍ ꓠꓬ ꓬꓰ-ꓢꓴ ꓢꓯꓼ ꓕꓵꓼ ꓔ ꓟ ꓠꓬ ꓠꓴ ꓐꓱ ꓶ ꓒꓬꓱꓼ ꓡ ꓟꓽ ꓓꓳ꓿ ꓢꓴ ꓐꓱ ꓶ ꓠꓬ ꓒꓬꓱꓼ ꓬꓰ ꓥꓳ꓿ ꓘꓳ ꓣꓴ ꓢꓴ ꓐꓱ ꓶ ꓒꓬꓱꓼ ꓬꓰ ꓥꓳ꓿ ꓠꓴ ꓐꓱ ꓶ ꓥꓪ ꓐꓱ ꓶ ꓒꓬꓱꓼ ꓡ ꓟꓽ ꓓ꓿ ꓟꓽ ꓘꓳ ꓣꓴ ꓐꓷˍ ꓠꓬ ꓪꓴꓸ ꓡꓰ ꓠꓬꓲ ꓣꓳ ꓡꓯꓼ ꓚꓳ ꓗꓪ ꓕꓱ ꓡꓱ ꓗꓷ ꓔ ꓟ ꓗꓪ ꓟꓽ ꓔꓵꓹ ꓔ ꓥꓳ ꓐꓯ ꓠꓬ ꓕꓱ ꓡꓱ ꓮ ꓐꓬꓱ ꓔꓯꓹ ꓬꓲ ꓓꓴ ꓥꓳ꓿ ꓢ-ꓓꓯ ꓠꓬ ꓠꓴ ꓢꓯꓼ ꓟꓬ ꓥꓪ ꓢꓯꓼ ꓟꓬ ꓔꓯ ꓮ ꓘꓶꓸ ꓘꓴꓽ ꓠꓲꓹ ꓫꓵˍ ꓟꓽ ꓢꓷꓸ ꓟ ꓦ ꓦ ꓟꓶ ꓔꓬ ꓠꓬ ꓖꓳ ꓡꓯ ꓦꓬꓼ ꓠꓬꓲ ꓗꓳꓸ ꓬꓲ ꓠꓬ ꓫꓸ ꓠꓯꓸ ꓥꓪ ꓠꓬꓲ ꓫꓵꓽ ꓫꓬ ꓐꓯ ꓔꓬ ꓟ ꓠꓬ ꓕꓱ ꓡꓱ ꓗꓳꓸ ꓙꓰ ꓥꓳ ꓐꓯ ꓠꓬ ꓣꓳ ꓐꓱ ꓒꓬꓱꓼ ꓡ ꓟꓽ ꓓꓳ꓿ ꓬꓲ ꓓꓽ ꓟ ꓠꓬꓲ ꓘꓶꓽ ꓕꓲ ꓘꓶꓽ ꓗꓪ ꓕꓱ ꓡꓱ ꓐꓯ꓾ ꓪꓴ-ꓢ ꓠꓬ ꓮꓸ ꓫꓵ ꓙꓳˍ ꓐꓯ ꓠꓬ ꓚꓬꓴ ꓠꓹ ꓟ ꓬꓲ ꓙꓵꓹ ꓕꓲ ꓙꓵꓹ ꓝꓰꓹ ꓔ ꓐꓯ꓿ ꓮ ꓕꓯꓽ ꓡ ꓖꓶ ꓡ ꓕꓲ ꓖꓽ ꓥꓳ꓾ ꓬꓰ-ꓢꓴ ꓔꓯ ꓠꓬ ꓮ ꓕꓽ ꓝꓲ ꓖꓶ ꓝꓲ ꓩꓴ ꓡ ꓕꓲ ꓖꓽ ꓥꓳ ꓐꓯˍ ꓟ ꓟꓽ ꓥ꓿ ꓮꓽ ꓠꓱ ꓣꓳ ꓢꓶꓽ ꓟ-ꓡꓲ ꓦꓬꓼ ꓠꓬꓲ ꓗꓪ ꓮꓸ ꓫꓵ ꓒꓬꓱꓽ ꓔꓬ ꓟ ꓙꓵꓹ ꓕꓲ ꓟ ꓥ ꓐꓯ ꓕꓯ꓾ ꓟꓲ ꓠꓯ ꓗꓪ ꓟ ꓪ ꓔꓲ ꓐꓴ ꓥ ꓟꓲ꓾ ꓟꓲ ꓠꓯ ꓗꓪ ꓟ ꓙꓵꓽ ꓢꓴ ꓐꓴ ꓥ ꓟꓲ꓾ ꓖꓳ ꓕꓲ ꓙꓵꓹ ꓗꓪ ꓠꓬ ꓣꓳ-ꓟ ꓡ ꓞꓳ ꓡꓯꓼ ꓒꓯꓹ ꓗꓪ ꓛꓲ ꓬꓰˍ ꓟ ꓥꓳ꓿ ꓣꓳ-ꓟ ꓡ ꓞꓳ ꓡꓯꓼ ꓒꓯꓹ ꓗꓪ ꓛꓲ ꓬꓰ ꓕꓯ ꓠꓬ ꓣꓳ-ꓟ ꓕꓱ ꓟ ꓠꓬ ꓮꓸ ꓗꓶꓸ ꓙꓵꓽ ꓪ ꓠꓬꓲˍ ꓟ ꓟꓯꓼ ꓕꓲ ꓐꓴ ꓥ꓿ ꓮ ꓕꓯ ꓬꓲ ꓪꓽ ꓠꓬ ꓕꓲ ꓟꓲ ꓠꓯ ꓡꓱꓸꓼ ꓗꓪ ꓕꓱ ꓡꓱ ꓙꓵꓽ ꓔꓬ ꓕꓯ ꓠꓬ ꓮ ꓡꓲ ꓟ ꓒꓳꓹ ꓔꓳ ꓥ ꓟꓲ ꓖꓽ ꓓꓶ ꓖꓽ ꓔꓲ ꓧꓳ ꓐꓱ ꓐꓱ ꓮꓽ ꓘꓶꓸ ꓪꓳꓹ ꓠꓬꓲ ꓐꓰ ꓒꓳꓹ ꓔꓳ ꓒ ꓔꓯ ꓠꓬꓲꓸ ꓜꓲ ꓐ ꓡꓳ ꓫꓵꓽ ꓟꓯꓼ ꓐꓴ ꓕꓲ ꓐꓴ ꓥ꓿ ꓮ ꓕꓯ ꓣꓳ-ꓟ ꓡ ꓞꓳ ꓬꓲꓼ ꓠꓬꓲ ꓗꓪ ꓠꓬ ꓠꓴ ꓮ ꓡꓲ ꓗꓪ ꓙꓰˍ ꓟꓲ ꓠꓴ ꓐꓽ ꓑ ꓛ ꓛꓳ ꓟ ꓕꓱ ꓟ ꓠꓴ ꓬꓲ ꓐꓽ ꓟꓸ ꓐꓳ ꓓꓰ ꓟ ꓣꓳ-ꓟ ꓡ ꓞꓳ ꓡꓯꓼ ꓒꓯꓹ ꓗꓪ ꓠꓴ ꓫꓬꓹ ꓗꓷ ꓔ ꓥ ꓐꓯ ꓠꓬ ꓠꓴ ꓗꓪ ꓙꓰ ꓡꓰ ꓙꓰ ꓕꓲ ꓗ ꓠꓴ ꓔꓯ ꓠꓬ ꓒꓯꓸ-ꓢꓲ-ꓒꓳ ꓕꓱ ꓟ ꓠꓬ ꓕꓲ ꓟꓲ ꓠꓯ ꓡꓱꓸꓼ ꓗꓪ ꓠꓴ ꓔꓯ ꓞꓳ ꓒꓯꓹ ꓫꓵꓽ ꓮꓽ ꓟ ꓡꓰ ꓠꓴ ꓔꓯ ꓓꓶꓽ ꓟꓽ ꓑꓶꓸ꓾ ꓮꓽ ꓟ ꓡꓰ ꓠꓴ ꓔꓯ ꓲꓼ ꓟꓽ ꓑꓶꓸ꓿ ꓕꓲ ꓪꓺꓼ ꓙꓳˍ ꓕꓯ ꓝꓲ ꓓꓴ ꓒꓳ-ꓡꓳ ꓥ ꓟꓲ ꓣꓳ-ꓟ ꓑ ꓫꓬꓼ ꓬꓰ ꓔ꓿ ꓮꓽ ꓞꓲ ꓞꓲ ꓬꓲ ꓗꓳ ꓓꓱ ꓠꓬ ꓬꓲ-ꓢꓷ-ꓡꓰ ꓡ ꓞꓳ ꓖꓳ ꓡꓱ ꓟꓲ ꓣꓳ-ꓟ ꓑ ꓫꓬꓼ ꓖꓶ ꓬꓰ ꓔ꓿ ꓣꓳ ꓠꓬ ꓡꓲ ꓢꓴ ꓫꓵꓽ ꓐꓯˍ ꓟꓲ ꓕꓯꓸ ꓝꓲ ꓗꓴꓷꓼ ꓑ ꓫꓬꓼ ꓬꓰ꓿ ꓕꓲ ꓟꓵꓽ ꓕꓲ ꓟꓵꓽ ꓗꓪ ꓔꓬ ꓟ ꓠꓬ ꓮꓸ ꓫꓵ ꓟꓵꓽ ꓗꓪ ꓔꓬ ꓖꓳ ꓕꓲ ꓟꓵꓽ ꓟ ꓬꓲ ꓑ ꓫꓬꓼ ꓬꓰ ꓥꓳ꓿ ꓬꓲ ꓟꓸ ꓐꓳ ꓓꓰ ꓙꓳˍ ꓥꓳ꓿ ꓬꓲ ꓐꓽ ꓟ ꓖꓳ ꓟ ꓙꓳˍ ꓥꓳ꓿ ꓬꓲ ꓒꓯꓸ-ꓢꓲ-ꓒꓳ ꓙꓳˍ ꓥꓳ꓿ ꓖꓳ ꓡꓱ ꓟꓲ ꓣꓳ ꓞꓳ ꓫꓵꓽ ꓔꓯ ꓟꓳꓸ ꓐꓯ ꓠꓬ ꓮꓸ ꓫꓵ ꓫꓵꓽ ꓥ ꓡꓰ ꓥ꓿ ꓠꓴ ꓫꓵꓽ ꓖꓶ ꓥꓪ ꓫꓵꓽ ꓖꓶ ꓕꓲ ꓟꓵꓽ ꓠꓯꓸꓼ ꓗꓪ ꓮꓽ ꓟꓬꓹ ꓫꓵꓽ ꓕꓱ ꓡꓱ ꓔꓬ ꓠ꓿ ꓖꓳ ꓡꓱ ꓟꓲ ꓮꓽ ꓙꓵ ꓬꓲ ꓧꓶꓹ ꓚ ꓠꓬ ꓗꓴꓷꓼ ꓪꓴꓸ ꓗꓪ ꓟ ꓬꓲ ꓟꓸ ꓐꓳ ꓓꓰ ꓐꓯ ꓡꓰ ꓐꓯ꓾ ꓬꓲ ꓐꓽ ꓑ ꓛ ꓛꓳ ꓐꓯ ꓡꓰ ꓐꓯ ꓥ꓿ ꓖꓳ ꓟ ꓙꓳˍ ꓕꓯ ꓠꓬ ꓠꓴ ꓠꓬ ꓙꓵꓽ ꓪ ꓙꓳ ꓢꓴ꓿ ꓮꓽ ꓔꓳ ꓔꓳ ꓠꓴ ꓔꓯ ꓓꓶꓽˍ ꓠꓬ ꓢꓲꓽ ꓒ ꓟꓸ ꓤ ꓖꓼ ꓡ ꓥꓳ ꓡꓯ ꓠꓴ ꓔꓯ ꓓꓶꓽ ꓒ ꓕꓲ ꓐꓴ ꓟ ꓔꓯ꓿ ꓣꓳ-ꓟ ꓡ ꓞꓳ ꓠꓬ ꓮꓽ ꓘꓶꓸ ꓟꓬ ꓑꓬ ꓟ ꓠꓬ ꓬꓲ ꓑ ꓫꓬꓼ ꓔꓯ ꓢꓴ ꓮꓽ ꓔꓳ ꓓꓶꓽ ꓡ ꓟ ꓔꓯ ꓟꓬ ꓑꓬ ꓢꓲ ꓠꓬꓲ ꓣꓳ-ꓟ ꓑ ꓫꓬꓼ ꓔꓯ ꓬꓲ ꓖꓼ ꓟꓽ ꓙꓳ ꓙꓳ ꓓꓶꓽ ꓠꓬꓲ ꓧꓳ ꓐꓱ ꓐꓱ ꓠꓬꓲ ꓬꓰ ꓥ ꓐꓯ ꓠꓬ ꓮ ꓡꓳ ꓟꓯꓼ ꓢꓲꓽ ꓒ ꓟꓽ ꓐꓯ꓾ ꓠꓴ ꓢꓲꓽ ꓒ ꓪ ꓔꓲ ꓟꓽ ꓐꓯ꓾ ꓖꓳ ꓕꓲ ꓟꓵꓽ ꓢꓴ ꓔꓯ ꓬꓲ ꓟꓯꓼ ꓝꓲ ꓢꓲ ꓠꓲ ꓣꓳ ꓞꓳ ꓡ ꓥꓳ꓿ ꓮꓸ ꓫꓵ ꓑꓶꓸ ꓓꓴ ꓣꓳ-ꓟ ꓑ ꓫꓬꓼ ꓔꓯ ꓮꓽ ꓔꓳ ꓔꓳ ꓬꓰ ꓖꓶ ꓥ ꓐꓯ ꓠꓬ ꓠꓴ ꓫꓱ ꓚꓬꓴ ꓥ ꓡꓯ ꓠꓴ꓿ ꓠꓴ ꓔꓯ ꓕꓲ ꓪꓺꓼ ꓫꓵꓽ ꓫꓵꓽ ꓩꓴ ꓬꓲ ꓠꓴ꓿ ꓮꓸ ꓫꓵ ꓑꓶꓸ ꓓꓴ ꓬꓲ ꓕꓱ ꓡꓱ ꓟꓽ ꓬꓰ ꓥꓳ ꓟ ꓠꓬ ꓬꓲ ꓑ ꓫꓬꓼ ꓔꓯ ꓟꓽ ꓒꓵꓽ ꓡ ꓐꓯꓳ ꓫꓵ꓿ ꓒꓳ-ꓡꓳ ꓕꓲ ꓪꓺꓼ ꓙꓰˍ ꓕꓯ ꓕꓲ-ꓢ-ꓡꓳ-ꓠꓲ-ꓬ ꓗꓪ ꓟꓽ ꓑꓲꓸ ꓗꓷ ꓕꓯ ꓒꓲ-ꓡꓲ-ꓒꓲ ꓘꓹ ꓗꓪ ꓙꓰˍ ꓕꓯ ꓬꓲ ꓔꓯ ꓡꓱꓹ ꓔꓴ ꓑ ꓫꓬꓼ ꓐꓴ ꓕꓲ ꓐꓱ ꓠꓬꓲ ꓡꓱꓹ ꓔꓴ ꓢꓲ ꓠꓲ ꓟꓯꓼ ꓢꓲꓽ ꓒ ꓐꓴ ꓔꓷꓹ ꓔꓴ ꓡ ꓠꓬꓲ ꓒꓳ-ꓡꓳ ꓔꓯ ꓡ ꓖꓼ ꓞꓳ ꓞꓳ ꓢꓲ ꓠꓬꓲ ꓧꓳ ꓐꓱ ꓐꓱ ꓗꓷ ꓕꓯ ꓝꓴꓲ ꓟꓽ ꓙꓳ ꓙꓳ ꓬꓲ ꓔꓯ ꓧꓳ ꓐꓱ ꓐꓱ ꓗꓷ ꓐꓷ꓿ ꓖꓳ ꓡꓱ ꓐꓱ ꓗꓷ ꓕꓯ ꓟꓶꓽ ꓕꓯ ꓙꓵꓻ ꓡ ꓕꓯ ꓠꓬ ꓟꓵꓽ ꓓꓵ ꓠꓬꓲ ꓒꓳ-ꓡꓳ ꓠꓬ ꓟꓴꓽ ꓗꓪ ꓖꓪ ꓠꓬꓲ ꓫꓵꓻ ꓡ ꓐꓰ ꓖꓳ ꓡꓱ ꓗꓷ ꓡꓰ ꓕꓯ ꓟꓴꓽ ꓗꓪ ꓝꓲ ꓓꓴ ꓖꓶ ꓖꓪ ꓓꓵꓽ ꓡ ꓢꓲ ꓠꓲ ꓬꓲ ꓪꓽ ꓧꓳ ꓚ ꓡꓰ ꓮꓽ ꓙꓵ ꓞꓰꓻ ꓖꓴ꓿ ꓖꓳ ꓡꓱ ꓗꓷ ꓡꓰ ꓕꓯ ꓟꓯꓼ ꓢꓲꓽ ꓒ ꓠꓬ ꓙꓳ ꓢꓲ ꓠꓬꓲ ꓠꓴ ꓪꓽ ꓠꓬ ꓮꓸ ꓫꓵ ꓡ ꓞꓳ ꓥ ꓐꓯ ꓕꓯ ꓥꓪ ꓠꓴꓽ ꓠꓬ ꓪꓴ-ꓢ ꓤ ꓠꓱ ꓬꓰ-ꓢꓴ ꓔꓯ ꓙꓵꓻ ꓢꓴ ꓥ ꓐꓯ ꓕꓯ ꓧꓳ ꓐꓱ ꓙꓵꓽ ꓒ ꓟ ꓡꓰ ꓮꓽ ꓙꓵ ꓦ ꓡꓱ ꓡ꓿ ꓮ ꓕꓯ ꓠ ꓠꓬꓲ ꓠ ꓠꓬꓲ ꓠꓽ ꓒꓳ-ꓡꓳ ꓕꓱ ꓟ ꓠꓬ ꓣꓳ-ꓟ ꓑ ꓫꓬꓼ ꓥ ꓐꓴ ꓡꓯꓼ ꓐꓯ ꓕꓯ ꓠꓬ ꓟꓯꓼ ꓙꓵꓽ ꓒ ꓖꓳ ꓟ ꓡꓰ ꓠꓲ ꓟꓽ ꓬꓲ ꓡꓰ ꓓꓰꓽ ꓖꓼ ꓙꓳ ꓡꓰꓳ꓿ ꓮꓸ ꓫꓵ ꓑꓶꓸ ꓓꓴ ꓞꓳ ꓒ ꓟ ꓬꓲ ꓗꓷ ꓡꓰ ꓕꓲ ꓟ ꓟ ꓐꓯ ꓣꓳ-ꓟ ꓡ ꓞꓳ ꓓꓰ ꓖꓴ ꓟꓽ ꓙꓳ ꓙꓳ ꓞꓳ ꓗꓷ ꓪ꓾ ꓧꓳ ꓐꓱ ꓗꓪ ꓕꓲ ꓦꓬꓼ ꓡꓳꓽ ꓗꓷ ꓪ꓿ ꓕꓲ ꓟ ꓟ ꓠꓲ ꓣꓳ ꓔꓯ ꓑꓮꓲ ꓡ ꓣꓳ ꓔꓯ ꓩꓴ ꓣꓳ ꓔꓯ ꓢꓲ ꓛꓲ ꓫꓬꓻ ꓡ ꓠꓬ ꓣꓳ ꓠꓬ ꓟꓲꓽ ꓐꓬꓱꓼ ꓘꓶꓽ ꓐꓬ ꓡꓰ ꓟ ꓡꓰ ꓟꓽ ꓞꓲ ꓣꓳ ꓡꓰ ꓧꓳ ꓐꓱ ꓗꓪ ꓙꓰ ꓔꓬ ꓪ ꓦꓰ꓿ ꓮꓸ ꓫꓵ ꓑꓶꓸ ꓓꓴ ꓠꓱꓸ ꓐꓯ ꓮꓸ ꓫꓵ ꓟꓽ ꓥ꓿ ꓝꓴꓲ ꓟꓽ ꓙꓳ ꓙꓳ ꓣꓳ-ꓟ ꓑ ꓫꓬꓼ ꓕꓲ ꓟ ꓔꓯ ꓞꓳꓹ ꓟ ꓕꓱ ꓟ ꓠꓬ ꓕꓱ ꓡꓱ ꓣꓳ ꓫꓵꓽ꓿ ꓣꓳ-ꓟ ꓙꓲˍ ꓟ ꓦꓬꓼ ꓠꓬꓲ ꓗꓪ ꓕꓱ ꓡꓱ ꓫꓵꓽ ꓬꓲ ꓙꓵꓹ ꓕꓲ ꓟ ꓥ ꓠꓬꓲ ꓬꓰ-ꓢꓴ ꓡ ꓟ ꓖꓳ ꓕꓲ ꓙꓵꓹ ꓗꓪ ꓘꓶꓸ ꓡ ꓧꓳꓽ ꓡꓰ ꓫꓵꓽ꓿ ꓔꓱꓹ ꓠꓬꓲ ꓥ ꓬꓲ ꓪꓽ ꓖꓳ ꓕꓲ ꓙꓵꓹ ꓗꓪ ꓛꓳ ꓫꓵꓽ ꓬꓲ ꓣꓳ-ꓟ ꓡ ꓞꓳ ꓠꓲ ꓙꓵꓽˍ ꓟ ꓘꓴꓽ ꓗꓪ ꓛꓳ ꓫꓵꓽ ꓕꓱ ꓟ ꓔꓯ ꓐꓯ ꓑꓰꓺ ꓓꓴ ꓙꓳˍ꓿ ꓓꓴ ꓓꓴ ꓤ ꓐꓯ ꓠꓲ ꓥ꓿ ꓖ-ꓡ-ꓕꓲ-ꓬ ꓕꓳ ꓶ ꓟ ꓔꓯ ꓧꓶꓸ ꓔꓯ ꓣꓱꓽ ꓠꓬꓲ ꓢꓲꓽ ꓡꓯ꓿ ꓖ-ꓡ-ꓕꓲ-ꓬ ꓕꓳ ꓶ 4 ꓕꓱ꓾ ꓖ-ꓡ-ꓕꓲ-ꓬ ꓕꓳ ꓶ 4 ꓕꓱ ꓗꓪ ꓕꓲ ꓡꓰ ꓐꓯˍ꓿ ꓥꓪ ꓐꓯ ꓔꓬ ꓟ ꓠꓬ 4 ꓕꓱ 1 ꓝꓲꓸ ꓗꓪ ꓐꓰ 7 ꓝꓲꓸ ꓗꓪ ꓛꓲ ꓣꓱꓽ ꓠꓲ ꓔꓳ ꓟ ꓘꓶꓸ ꓣꓳ ꓚꓰꓼ ꓟ ꓕꓲ ꓕꓲ ꓝꓲꓸ ꓡꓰ ꓥꓳ꓿ ꓟꓸ ꓟꓲ ꓬꓲ ꓓꓽ ꓟ ꓕꓲ ꓕꓲ ꓟ ꓟ ꓐꓱ ꓠꓬ ꓥꓪ ꓐꓯ ꓔꓬ ꓟ ꓠꓬ ꓕꓱ ꓡꓱ ꓥꓳ꓿ ꓡꓯꓼ ꓪ ꓟꓶ ꓠꓯꓹ ꓢꓴ ꓮꓽ ꓙꓵ ꓟ ꓢꓲ ꓒꓽ ꓥ ꓟꓲ ꓬꓲ ꓤ ꓠꓱ ꓤ ꓥ ꓢꓰꓽ ꓕꓯ ꓠꓬ ꓚꓳ ꓑꓸ ꓐꓰ ꓕꓲ ꓡꓰ ꓥ ꓢꓲ ꓬꓲ ꓐꓹ ꓐ ꓡꓰ ꓝꓰꓹ ꓔ ꓟ ꓦꓬꓼ ꓠꓬꓲ ꓟꓽ ꓛꓲ ꓡ ꓕ ꓑꓳꓸ ꓬꓲ ꓠꓽ ꓤ ꓠꓱ ꓠꓬꓲ ꓢꓴˍ ꓐꓰ ꓦꓲ ꓙꓵꓽ ꓢꓴ ꓠꓯꓸ ꓘꓪ ꓔꓬ ꓡꓳ꓿ ꓖꓳ ꓟ ꓡꓰ ꓐꓰ ꓣꓳꓽˍ ꓟꓲ ꓤ ꓠꓱ ꓤ ꓥ ꓢꓰꓽ ꓕꓯ ꓙꓵꓽ ꓗ ꓠꓯꓸ ꓘꓪ ꓠꓲꓽ ꓤ ꓢꓲ ꓤ ꓚꓳ ꓑꓸ ꓬꓰ ꓗꓷꓳ꓿ ꓣꓳ ꓖꓶ ꓤ ꓠꓱ ꓟꓬ ꓢꓶꓽ ꓟꓽ ꓒꓴ ꓡ ꓕꓯ ꓠꓬ ꓠꓲꓽ ꓚꓳ ꓑꓸ ꓬꓰ ꓗꓷꓳ꓿ ꓬꓰ-ꓢꓴ ꓡ ꓕꓯ ꓠꓬ ꓦꓲ ꓢꓲ ꓒꓽ ꓟ ꓛꓲ ꓡ ꓕꓯ ꓠꓬ ꓤ ꓠꓱ ꓕꓽ ꓬꓰ ꓠꓬ ꓐꓯꓳ ꓫꓵꓽ꓿ ꓮ ꓟꓶ ꓟꓬ ꓢꓶꓽ ꓒꓴ ꓡ ꓝꓲ ꓛꓲꓳ꓿ ꓙꓵꓽ ꓗ ꓠꓯꓸ ꓘꓪ ꓠꓲꓽ ꓤ ꓢꓲ ꓤ ꓚꓳ ꓑꓸ ꓬꓰ ꓗꓷꓳ꓿ ꓖꓳ ꓟ ꓠꓬ ꓗꓳꓸ ꓡ ꓟ ꓦꓬꓼ ꓙꓬ ꓔꓯ ꓒꓳ-ꓡꓳ ꓐꓯ ꓔꓬ ꓫꓵꓽ ꓥꓳ꓿ 4 ꓝꓲꓸ ꓗꓪ ꓕꓲ ꓡꓰ ꓐꓯ ꓖꓳ ꓡꓱ ꓥ ꓟꓲ ꓦꓬꓼ ꓠꓬꓲ ꓐꓲ ꓡ ꓕꓯ ꓦꓬꓼ ꓠꓬꓲ ꓐꓲ ꓡ ꓟ ꓕꓱ ꓟ ꓠꓬ ꓣꓳꓽ ꓟ ꓪ ꓔꓲ ꓐꓴ ꓙꓵꓽ ꓔꓬ ꓟ ꓦꓬꓼ ꓠꓬꓲ ꓗꓪ ꓐꓲ ꓡ ꓥ꓿ ꓦꓬꓼ ꓠꓬꓲ ꓖꓳ ꓟ ꓐꓲ ꓡ ꓕꓯ ꓪꓴ-ꓢ ꓡꓰ ꓬꓲ ꓮ ꓐꓲ ꓔꓯ ꓝꓲ ꓩꓴ ꓡ ꓢꓲ ꓤ ꓟꓶ ꓤ ꓡꓰ ꓙꓵꓽ ꓗ ꓠꓯꓸ ꓘꓪ ꓦꓵꓻ ꓔ ꓢꓴ ꓖꓳ ꓕꓲ ꓣꓳ ꓡꓰ ꓙꓵꓽ ꓗ ꓠꓯꓸ ꓘꓪ ꓔꓬ ꓢꓴ ꓣꓳ ꓔꓯ ꓫꓴꓹ ꓣꓳ ꓗꓷ ꓢꓲ ꓣꓳ ꓔꓯ ꓤ ꓙꓵꓽ ꓪ ꓟꓶ ꓡꓰ ꓝꓲꓳ꓿ ꓣꓳ ꓔꓯ ꓤ ꓙꓵꓽ ꓪ ꓟꓶ ꓡꓰ ꓝꓲꓳ꓿ ꓬꓲ ꓔꓯ ꓙꓵꓻ ꓢꓲ ꓬꓲ ꓔꓯ ꓘꓳ ꓣꓴ ꓢꓴ ꓔꓯ ꓠꓬ ꓪꓴ-ꓢ ꓤ ꓠꓱ ꓒꓬꓱꓼ ꓡ ꓓꓻ ꓟ ꓙꓵꓽ ꓪ ꓖꓶ ꓐꓯ ꓟ ꓠꓬ ꓖꓳ ꓕꓲ ꓙꓵꓻ ꓟ ꓗꓪ ꓪꓴꓸ ꓔꓴ ꓗꓷ ꓡꓰ꓿ ꓬꓰ-ꓢꓴ ꓡ ꓟ ꓖꓳ ꓕꓲ ꓙꓵꓻ ꓗꓪ ꓤ ꓙꓵꓽ ꓪ ꓦ ꓩꓴ ꓡ ꓟ ꓖꓳ ꓕꓲ ꓙꓵꓻ ꓗꓪ ꓬꓰ-ꓢꓴ ꓟꓲ ꓠꓯ ꓗꓪ ꓡ ꓟ ꓠꓬ ꓟꓲ ꓠꓯ ꓡ ꓞꓳ ꓮꓽ ꓙꓵ ꓠꓬ ꓬꓲ ꓤ ꓠꓱ ꓒꓬꓱꓼ ꓡ ꓓꓻ ꓟ ꓬꓲ ꓙꓵꓻ ꓕꓲ ꓙꓵꓻ ꓣꓳ ꓔꓯ ꓗꓹ ꓘꓶꓽ ꓒꓴ ꓖꓶ ꓟ ꓥꓳ꓿ ꓠꓬꓲꓸ ꓟꓲ ꓗꓪ ꓛꓲ ꓗꓹ ꓘꓶꓽ ꓕꓱ ꓟ ꓒꓴ ꓞꓹ ꓢꓰꓽ꓿ ꓖꓳ ꓡꓱ ꓥ ꓟꓲ ꓦꓬꓼ ꓠꓬꓲ ꓐꓲ ꓡ ꓟ ꓠꓬ ꓣꓳ ꓟ ꓡ ꓞꓳ ꓦꓬꓼ ꓠꓬꓲ ꓬꓰ-ꓢꓴ ꓦꓵꓻ ꓡ ꓟ ꓦꓬꓼ ꓠꓬꓲ ꓗꓪ ꓐꓰ ꓕ ꓑꓳꓸ ꓢꓪ ꓥ꓿ ꓖꓳ ꓕꓲ ꓙꓵꓻ ꓗꓪ ꓠꓬ ꓬꓲ ꓤ ꓔꓲ ꓔꓯ ꓝꓲ ꓩꓴ ꓡ ꓐꓯ ꓕꓱ ꓮ ꓕꓯ 6 ꓝꓲꓸ ꓗꓪ ꓕꓱ ꓡꓰ ꓐꓯ꓾ 5 ꓝꓲꓸ ꓗꓪ ꓡꓽ ꓢꓲ ꓪꓯ ꓠꓲ ꓥ꓿ ꓙꓵꓽ ꓗ ꓠꓯꓸ ꓘꓪ ꓔꓬ ꓢꓴ ꓔꓯ ꓫꓴꓹ ꓣꓳ ꓗꓷ ꓢꓲ ꓣꓳ ꓔꓯ ꓤ ꓙꓵꓽ ꓪ ꓟꓶ ꓡꓰ ꓝꓲꓳ꓿ ꓠꓴ ꓪꓽ ꓠꓬ ꓤ ꓐꓴ ꓥ ꓠꓬꓲ ꓤ ꓐꓯ ꓕꓽ ꓥ ꓮꓸ ꓟꓲꓽ ꓔꓯ ꓟꓽ ꓐꓯ ꓬꓰ ꓕꓽ ꓓꓴꓽ ꓙꓽ ꓥ꓿ ꓪꓴ-ꓢ ꓬꓲ ꓤ ꓬꓲ ꓮꓸ ꓟꓲꓽ ꓐꓴ ꓐꓯ ꓛꓲ ꓥꓳ꓿ ꓪꓴ-ꓢ ꓤ ꓠꓱ ꓐꓯ ꓕꓲ ꓧꓪ ꓟ ꓤ ꓔꓯ ꓡꓰ ꓟꓽ ꓐꓯ ꓔꓬ ꓥ꓿ ꓠꓴ ꓪꓽ ꓠꓬ ꓪꓴ-ꓢ ꓕꓲ ꓦꓲ ꓡ ꓞꓳ ꓐꓯ ꓡꓰ ꓐꓯ ꓓꓻ ꓥ꓿ ꓠꓴ ꓪꓽ ꓠꓬ ꓤ ꓐꓴ ꓥ ꓠꓬꓲ ꓪꓴ-ꓢ ꓡꓰ ꓬꓲ ꓮꓸ ꓐꓲ ꓦ ꓠꓴ ꓪꓽ ꓠꓲꓹ ꓟ ꓗꓪ ꓝꓲ ꓩꓴ ꓡ ꓢꓲ ꓣꓳ ꓠꓲꓹ ꓟ ꓗꓪ ꓪꓴ-ꓢ ꓦ ꓡꓰ ꓔꓳꓹ ꓠꓷꓼ ꓖꓶ ꓡ ꓟ ꓫꓬꓹ ꓦꓵ ꓖꓶ ꓡ ꓟ ꓝꓲ ꓩꓴ ꓡ ꓢꓲ ꓮꓽ ꓐꓽ ꓐꓹ ꓐ ꓘꓴ ꓔꓬ ꓡꓳ꓿ ꓟꓲ ꓠꓯ ꓡ ꓞꓳ ꓮ ꓡꓲ ꓗꓪ ꓥ ꓟꓲ ꓪꓴ-ꓢ ꓬꓲ ꓪꓴ-ꓢ ꓔꓯ ꓮꓽ ꓐꓽ ꓘꓴ ꓐ ꓡ ꓫꓵꓽ ꓟꓽ ꓙꓳ꓿ ꓖꓼ ꓢꓴ ꓛꓳ ꓢꓴ ꓠ ꓡꓳꓸ ꓢꓴ ꓖꓳ ꓡꓯꓼ ꓥꓳ꓿ ꓬꓲ ꓡꓲꓽ ꓬꓲ ꓚꓱ ꓛꓳ ꓢꓴ ꓐꓯ ꓕꓲ ꓖꓴˍ ꓥ꓿ ꓮ ꓟꓶ ꓟꓲ ꓠꓯ ꓗꓪ ꓦ ꓡꓱ ꓟ ꓬꓲ ꓚꓱ ꓔꓯ ꓥꓪ ꓬꓲ ꓟꓲ ꓟꓽ ꓞꓷꓹ ꓥ꓿ ꓖꓳ ꓡꓱ ꓟꓲ ꓕꓲ ꓟꓲ ꓠꓯ ꓡꓱꓸꓼ ꓗꓪ ꓦ ꓡꓱ ꓚꓱ ꓥ ꓕ ꓑꓳꓸ ꓔꓯ ꓔꓱꓹ ꓠꓬꓲ ꓬꓲ ꓦ ꓡꓱ ꓔꓬ ꓟ ꓬꓲ ꓪꓴ-ꓢ ꓐꓯ ꓡꓰ ꓐꓯ ꓬꓲ ꓓꓽ ꓟ ꓖꓳ ꓕꓲ ꓟ ꓟ ꓐꓯ ꓡꓰ ꓐꓯ ꓬꓲ ꓓꓽ ꓟ ꓖꓳ ꓟ ꓬꓲ ꓪꓴ-ꓢ ꓬꓲ ꓤ ꓒꓬꓱꓼ ꓡ ꓝꓲˍ ꓐꓯ ꓟꓲ ꓠꓯ ꓗꓪ ꓬꓲ ꓤ ꓒꓬꓱꓼ ꓡ ꓝꓲˍ ꓐꓱ ꓫꓵꓽ ꓕꓲ ꓟ ꓡꓰ ꓟꓽ ꓙꓳ꓿ ꓬꓰ-ꓢꓴ ꓙꓲ-ꓢꓴ ꓗꓪ ꓐꓰ ꓣꓳ ꓮꓽ ꓐꓽ ꓐꓹ ꓐ ꓪꓴ-ꓢ ꓟꓴꓽ ꓗꓪ ꓟꓲ ꓠꓯ ꓚꓰꓼ ꓢꓴ ꓕꓱ ꓟ ꓣꓳ ꓕꓲ ꓟ ꓡꓰ ꓥꓳ꓿ ꓣꓳ ꓔꓯ ꓠꓬ ꓪꓴ-ꓢ ꓤ ꓟꓴꓽ ꓗꓪ ꓟꓲ ꓠꓯ ꓚꓰꓼ ꓢꓴ ꓕꓱ ꓟ ꓬꓲ ꓤ ꓬꓲ ꓮꓸ ꓟꓲꓽ ꓐꓴ ꓒꓬꓱꓼ ꓡ ꓝꓲ ꓠꓹ ꓟ ꓠꓬ ꓟꓲ ꓠꓯ ꓗꓪ ꓕꓲ ꓚꓱꓹˍ ꓡꓰ ꓙꓳ꓿ ꓠꓬꓲꓸ ꓠꓬꓲ ꓣꓳ ꓙꓵꓻ ꓔꓬ ꓟ ꓕꓱ ꓕꓲ ꓟ ꓟ ꓥꓳ꓿ ꓪꓴꓽ ꓓꓲ ꓡꓰ ꓟ ꓥꓳ꓿ ꓟꓲ ꓠꓯ ꓗꓪ ꓕꓲ ꓟꓲ ꓠꓯ ꓡꓰ ꓠꓴ ꓧꓪ ꓬꓰ ꓠꓬꓲ ꓟꓽ ꓙꓳ꓿ ꓢꓯꓸ ꓔꓬ ꓥ ꓟꓲ ꓬꓲ ꓟꓸ ꓟꓲ ꓙꓳ꓾ ꓫꓵꓻ ꓥ ꓟꓲ ꓣꓳ ꓙꓰ ꓖꓴ ꓙꓳ꓿ ꓕꓲ ꓞꓲꓼ ꓕꓲ ꓑ ꓡꓳꓹ ꓬꓰ ꓠꓬꓲ ꓟꓽ ꓙꓳ꓿ ꓣꓳ ꓪꓴ-ꓢ ꓠꓬ ꓣꓳ ꓐꓱ ꓮ ꓡꓲ ꓪꓴ ꓛꓲ ꓙꓽ ꓖꓶ ꓔ ꓟ ꓔꓯ ꓔꓱꓹ ꓠꓬꓲ ꓮꓽ ꓐꓽ ꓐꓹ ꓐ ꓘꓴ ꓔꓬ ꓡꓳ꓿ ꓖꓳ ꓡꓱ ꓠꓬꓲ ꓕꓱ ꓡꓱ ꓖꓳ ꓑꓳꓸ ꓠꓴ ꓪꓽ ꓠꓬ ꓚꓳ ꓑꓸ ꓟꓽ ꓥ ꓳ꓾ ꓝꓴꓲ ꓚꓳ ꓑꓸ ꓟꓽ ꓥ ꓳ꓾ ꓢ-ꓓꓯ ꓚꓳ ꓑꓸ ꓟꓽ ꓥ ꓳ꓿ ꓕꓱ ꓡꓱ ꓖꓳ ꓑꓳꓸ ꓠꓬ ꓬꓰ-ꓢꓴ ꓔꓯ ꓙꓵꓻ ꓢꓲ ꓘꓳ ꓣꓴ ꓢꓴ ꓠꓬ ꓢ-ꓓꓯ ꓚꓳ ꓑꓸ ꓟꓽ ꓥ꓾ ꓝꓴꓲ ꓚꓳ ꓑꓸ ꓟꓽ ꓥ꓿ ꓣꓳ ꓠꓬ ꓤ ꓙꓵꓽ ꓪ ꓟꓶ ꓢꓴ ꓥꓳ꓾ ꓚꓳ ꓪꓴꓸ ꓥ꓾ ꓚꓳ ꓑꓸ ꓟꓽ ꓥ꓿ ꓣꓳ ꓠꓬ ꓬꓲ-ꓢ-ꓡ ꓟꓶ ꓢꓴ ꓕꓲ ꓐꓴ ꓟ ꓥꓳ꓿ ꓢ-ꓓꓯ ꓥ ꓟꓲ ꓣꓳ ꓔꓯ ꓙꓳ ꓔꓬ꓾ ꓣꓳ ꓠꓬ ꓢ-ꓓꓯ ꓔꓯ ꓙꓳˍ ꓟ ꓠꓲꓹ ꓟ ꓙꓳ ꓢꓴ ꓙꓳˍ꓾ ꓙꓳ ꓟꓽ ꓛꓲ꓿ ꓖꓳ ꓡꓱ ꓟꓲ ꓢ-ꓓꓯ ꓔꓯ ꓩꓴꓽ ꓠꓬꓲ ꓚꓳꓹ ꓠꓬꓲ ꓮꓽ ꓔꓳꓸ ꓔꓳꓸ ꓟꓽ ꓒꓵꓽ ꓥꓳ꓿ ꓕꓱ ꓠꓹ ꓟ ꓣꓳ ꓔꓯ ꓙꓵꓽ ꓪ ꓟꓽ ꓖꓶ ꓔ꓿ ꓬꓲ ꓖꓶ ꓙꓵꓽ ꓪ ꓙꓳ ꓢꓴ ꓕꓲ ꓟ ꓥꓳ꓿ ꓠꓲꓽ ꓜꓴ ꓦ ꓜꓴ ꓟ ꓬꓲ ꓧꓪꓸ ꓒ ꓥ ꓠꓬꓲ ꓮꓽ ꓔꓳꓸ ꓐꓯˍ ꓟ ꓠꓬ ꓟꓽ ꓥ꓿ ꓖꓳ ꓡꓱ ꓟꓲ ꓬꓲ ꓖ ꓙꓳ ꓙꓳ ꓬꓰ-ꓢꓴ ꓟꓬꓱꓺ ꓗꓪ ꓐꓰ ꓠꓲꓽ ꓔꓯ ꓔꓳꓹˍ ꓠꓬ ꓠꓲꓽ ꓠꓬ ꓕꓲ ꓬꓰˍ ꓥꓳ꓿ ꓣꓳ ꓔꓯ ꓠꓬ ꓧꓪꓸ ꓡꓰˍ ꓟ ꓙꓵꓽ ꓪ ꓬꓰ-ꓢꓴ ꓬꓲ ꓫꓵꓽ ꓗꓪ ꓐꓰ ꓖꓶ ꓔ ꓥ꓿ ꓣꓳ ꓠꓬ ꓚꓳ ꓑꓸ ꓟꓽ ꓥ ꓳ꓾ ꓤ ꓐꓴ ꓥꓳ꓾ ꓤ ꓐꓴ ꓥ ꓕꓯ ꓠꓽ ꓪꓴ-ꓢ ꓡꓯꓼ ꓪ ꓟꓶ ꓢꓴ ꓥꓳ꓿ ꓣꓳ-ꓟ ꓕꓳ ꓶ 8 ꓕꓱ 17 ꓝꓲꓸ ꓗꓪ ꓕꓱ ꓡꓰ ꓐꓯˍ꓾ ꓣꓳ ꓠꓬ ꓬꓲ ꓤ ꓠꓱ ꓥ ꓕꓯ ꓠꓽ ꓮꓽ ꓢꓳ ꓐꓯˍ ꓟ ꓤ ꓠꓱ ꓐꓯˍ ꓟ ꓗꓪ ꓥꓳ ꓡꓯ ꓥ꓾ ꓚꓳ ꓑꓸ ꓟꓽ ꓥ꓾ ꓚꓳ ꓪꓴꓸ ꓥ꓿ ꓬꓲ ꓤ ꓐꓴ ꓥ ꓠꓬ ꓬꓲ ꓦ ꓠꓬ ꓣꓳ ꓔꓯ ꓫꓬꓹ ꓦꓵ ꓖꓶˍ ꓐꓯˍ ꓕꓯ ꓕꓱ ꓡꓰ ꓐꓯˍ ꓟ ꓥ꓿ ꓣꓳ ꓠꓬ ꓡꓯꓼ ꓪ ꓟꓶ ꓢꓴ ꓥ ꓐꓯˍ꓾ ꓣꓳ ꓠꓬ ꓬꓲ ꓤ ꓠꓱ ꓥ ꓕꓯ ꓠꓽ ꓡꓯꓼ ꓪ ꓟꓶ ꓢꓴ ꓥ ꓢꓲ ꓬꓲ ꓐꓰ ꓕꓲ ꓪꓺꓼ ꓣꓳ ꓟꓲ ꓓꓳꓽ ꓟꓶ ꓠꓹ ꓟ ꓣꓳ ꓬꓲ ꓫꓸ ꓙꓵˍ ꓟ ꓔꓯ ꓑꓯꓹ ꓟꓶ ꓗꓷˍ ꓕꓯ ꓠꓽ ꓪꓴ-ꓢ ꓡꓯꓼ ꓪ ꓟꓶ ꓢꓴ ꓥ ꓢꓲ ꓙꓲ-ꓢꓴˍ ꓐꓰ ꓕꓲ ꓡꓰ ꓡꓯꓼ ꓪ ꓑꓯꓹ ꓟꓶ ꓢꓴ ꓐꓴ ꓥꓳ꓿ ꓫꓬꓹ ꓖꓶ ꓬꓰ-ꓢꓴ ꓠꓬ ꓡꓯꓼ ꓪ ꓓꓽ ꓟ ꓟꓶˍ ꓟ ꓠꓬ ꓥꓪ ꓤ ꓔꓯ ꓓꓶꓽˍ ꓥ꓾ ꓥꓪ ꓟꓲꓽ ꓔꓯ ꓓꓶꓽˍ ꓠꓴ ꓥꓪ ꓤ ꓠꓴ ꓕꓱ ꓕꓱ ꓓꓶꓽˍ ꓟ ꓐꓯ ꓟꓸ ꓒ ꓔꓯ ꓠꓴ ꓗꓸ ꓧꓪ ꓗꓸ ꓧꓪ ꓬꓰˍ ꓐꓯ ꓠꓬ ꓟꓸ ꓒ ꓖꓶ ꓟꓸ ꓟꓽ ꓑꓶꓸ ꓡꓯ ꓐꓯ ꓐꓯ ꓠ ꓠꓹ ꓟꓽ ꓫꓴ꓾ ꓐꓯ ꓐꓯ ꓠ ꓠꓹ ꓟꓽ ꓫꓴ꓿ ꓬꓲ ꓔꓶ ꓠꓲꓹ ꓫꓬ ꓔꓶ꓾ ꓔꓴ ꓠꓲꓹ ꓫꓬ ꓔꓴ꓾ ꓠꓴ ꓧꓴ ꓬꓲ ꓗꓪ ꓙꓬ ꓕꓯ ꓖꓶ ꓔꓴˍ ꓥꓪ ꓘꓴ ꓒ ꓘꓴ ꓟ ꓐꓴ ꓔꓴ ꓟꓽ ꓓ ꓬꓲ ꓠꓴ ꓘꓴ ꓒ ꓘꓴ ꓟ ꓡꓯꓼ ꓒꓯꓹ ꓠꓽ ꓠꓲ ꓬꓲ ꓪꓽ ꓮ ꓡꓲ ꓟꓸ ꓠ ꓔ ꓣꓳ ꓟꓸ ꓬꓰ ꓣꓳ ꓬꓲ ꓪꓽ ꓔꓯ ꓡꓯꓼ ꓙꓱ ꓔꓳ ꓫꓵ꓿ ꓖꓳ ꓡꓱ ꓟꓲ ꓣꓳ ꓘꓴ ꓜꓲ ꓞꓳ ꓠꓯꓸꓼ ꓗꓪ ꓤ ꓠꓱ ꓕꓲ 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 ꓑ ꓟ ꓗꓪ ꓖꓳ ꓡꓱ ꓟꓸ ꓒꓬꓱꓼ ꓡ ꓠꓹ ꓟ ꓐꓱ ꓮꓽ ꓐꓽ ꓟ ꓐꓴ ꓠꓬ ꓟꓸ ꓢꓴ ꓐꓴ ꓔꓯ ꓙꓵꓽ ꓪ ꓟꓽ ꓖꓶ ꓐꓴ ꓫꓵꓽ꓿ ꓥꓪ ꓐꓯ ꓮꓽ ꓐꓽ ꓟ ꓐꓴ ꓔꓯ ꓕꓲ ꓘꓶꓽ ꓟ ꓠꓬ ꓥꓪ ꓮꓽ ꓟꓯꓹ ꓐꓯ ꓥꓪ ꓕꓲ ꓘꓶꓽ ꓟ ꓠꓴ ꓪꓽ ꓤ ꓠꓱ ꓐꓴ ꓢꓷꓸ ꓡ ꓝꓲ ꓪꓴ-ꓢ ꓐꓯ ꓘꓶ ꓢꓷꓸ ꓡ ꓝꓲ ꓐꓯ ꓠꓬ ꓟꓸ ꓒ ꓘꓴ ꓜꓲ ꓞꓳ ꓟꓸ ꓒ ꓙꓳˍ ꓟ ꓐꓰ ꓕꓲ ꓡꓰ ꓤ ꓠꓱ ꓔꓯ ꓟꓸ ꓢꓴ ꓕꓲ ꓣꓳ ꓗꓷ ꓠꓹ ꓟ ꓠꓴ ꓪꓽ ꓕꓱ ꓡꓱ ꓗꓴ ꓑꓳꓸ ꓢꓯꓼ ꓒꓵꓽ꓿ ꓳ ꓡꓱ ꓖꓶ ꓮ ꓡꓲ ꓗꓪ ꓧꓪ ꓬꓰ ꓐꓯ ꓮꓸ ꓟꓲꓽ ꓐꓴ ꓤ ꓠꓱ ꓔꓯ ꓟꓸ ꓢꓴ ꓮꓸ ꓐꓲ ꓐꓴ ꓟꓸ ꓢꓴ ꓜꓱꓽ ꓜꓲꓼ ꓡ ꓕꓯ ꓠꓴ ꓪꓽ ꓐꓯ ꓕꓲ ꓗꓪ ꓬꓲꓼ ꓟꓽ ꓝꓲ ꓩꓴ ꓡ꓾ FBI ꓗꓪ ꓬꓲꓼ ꓟꓽ ꓝꓲ ꓩꓴ꓾ ꓕꓯ ꓙꓳꓽ ꓗꓪ ꓙꓰ ꓕꓯ ꓙꓳꓽ ꓗꓪ ꓚꓳꓸ ꓟꓽ ꓬꓲꓼ ꓡꓺꓳ꓿ ꓟꓸ ꓐꓯ ꓖꓶ ꓕꓯ ꓥꓳꓽ ꓗꓪ ꓡꓰ ꓟꓸ ꓣꓳ ꓡꓲ ꓢꓴ ꓫꓵꓽ ꓡꓰ ꓒꓲꓼ ꓬꓰ ꓖꓴ꓿ ꓮ ꓕꓯ ꓡꓲ ꓢꓴ ꓡꓰ ꓛꓱꓽ ꓟꓽ ꓗꓴꓸ꓿ ꓣꓳ ꓡꓲ ꓢꓴ ꓔꓯ ꓟꓸ ꓠꓹ ꓟ ꓠꓬ ꓣꓳ ꓘꓴꓽ ꓗꓪ ꓠꓬ ꓣꓳ ꓥꓳꓽ ꓗꓪ ꓟꓸ ꓠꓹ ꓟ ꓠꓹ ꓐ ꓕꓲ ꓕꓱ ꓟꓽ ꓘꓶꓸ ꓣꓳ ꓬꓰ꓿ ꓕꓱ ꓟ ꓑꓶꓸ ꓓꓴ ꓞꓳ ꓫꓵꓽ ꓞꓳ ꓙꓰꓽ ꓔꓯ ꓥꓳꓽ ꓫꓵꓽ ꓥꓳꓽ ꓙꓰꓽ ꓔꓯ ꓟꓸ ꓟꓲ ꓟꓸ ꓬꓰ ꓐꓯ ꓥꓪ ꓠꓴꓽ ꓪꓽ ꓜꓱꓽ ꓗꓪ ꓙꓰ ꓕꓯ ꓟꓸ ꓟꓲ ꓟꓸ ꓠꓬ ꓕꓯ ꓥꓳꓽ ꓗꓪ ꓟꓸ ꓖꓶ ꓟꓸ ꓕꓲ ꓖꓼ ꓥꓳ ꓠꓯ꓿ ꓖꓳ ꓡꓱ ꓥ ꓟꓲ ꓣꓳ ꓡꓲ ꓢꓴ ꓠꓬ ꓡꓲ ꓢꓴ ꓥꓳꓽ ꓗꓪ ꓢꓷꓸ ꓠꓹ ꓔ ꓐꓯ ꓢꓲ ꓠꓲ ꓕꓱ ꓗꓪ ꓢꓳ ꓬꓰ ꓗꓪ ꓟꓸ ꓥ ꓟꓲ ꓕꓯ ꓥꓳꓽ ꓗꓪ ꓟꓸ ꓠꓹ ꓟ ꓠꓬ ꓦꓳꓽ ꓒ ꓖꓶ ꓒꓴ ꓥꓳ ꓕꓯ ꓥꓳꓽ ꓢꓷꓸ ꓝꓲ ꓐꓯ ꓢꓲ ꓠꓬꓲ ꓕꓯ ꓥꓳꓽ ꓕꓱ ꓟ ꓔꓯ ꓛꓵꓽ ꓔꓴ ꓟꓽ ꓛꓵꓽ ꓔꓴ ꓟ ꓟꓽ ꓥ ꓫꓵꓽ ꓛꓵꓽ ꓔꓴ ꓥꓳ꓿ ꓢꓷꓸ ꓠꓲꓹ ꓔꓯ ꓛꓵꓽ ꓔꓴ ꓥꓳ꓿ ꓖꓳ ꓡꓱ ꓟꓲ ꓟꓸ ꓟꓲ ꓢꓳ ꓬꓰ ꓗꓪ ꓐꓰ ꓢꓳ ꓓꓳ ꓡ ꓢꓴ ꓠꓬ ꓘꓴ ꓜꓲ ꓞꓳ ꓔꓯ ꓟꓸ ꓕꓯ ꓠꓬ ꓕꓯ ꓥꓳꓽ ꓗꓪ ꓝꓳꓸ ꓡꓰ ꓟꓸ ꓡ ꓟ ꓠꓬ ꓮꓽ ꓐꓽ ꓮ ꓟ ꓐꓴ ꓠꓬ ꓕꓯ ꓥꓳꓽ ꓟꓽ ꓢꓷꓸ ꓕꓯ ꓠꓬ ꓡꓲ ꓢꓴ ꓥꓳꓽ ꓗꓪ ꓟꓽ ꓟꓸ ꓡ ꓠꓬꓲ ꓥꓪ ꓠꓴꓽ ꓠꓬ ꓘꓴ ꓜꓲ ꓟꓽ ꓐ ꓡ ꓐꓯ ꓢꓴ ꓟꓬꓽ ꓫꓵꓽ ꓗꓳꓸ ꓡ ꓟ ꓗꓪ ꓕꓱ ꓟ ꓑꓶꓸ ꓓꓴ ꓠꓬꓲ ꓣꓳ ꓡꓲ ꓢꓴ ꓥꓳꓽ ꓗꓪ ꓡꓰ ꓟꓸ ꓠꓹ ꓟ ꓠꓬ ꓠꓴ ꓪꓽ ꓐꓱ ꓟꓸ ꓔꓬ ꓡꓯ꓿ ꓮꓽ ꓐꓽ ꓮ ꓟ ꓐꓴ ꓐꓹ ꓐ ꓪꓴ-ꓢ ꓠꓴ ꓪꓽ ꓔꓯ ꓠ ꓠꓬꓲ ꓡ ꓕꓯ ꓮ ꓡꓲ ꓐꓯ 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 ꓫꓵꓽ ꓥꓪ ꓐꓯ ꓟ ꓠꓬ ꓥꓪ ꓕꓲ ꓘꓶꓽ ꓟ ꓠꓬ ꓙꓵꓽ ꓢꓴ ꓔꓯ ꓪꓴꓸ ꓠꓲꓹ ꓫꓵ ꓫꓵ ꓡ ꓠꓹ ꓟ ꓦꓬꓼ ꓙꓳ ꓗꓪ 2023 ꓘꓳꓼ ꓗꓪ ꓐꓰ ꓖꓳ ꓑꓳ ꓠꓬ ꓣꓳ ꓡꓲ ꓢꓴ ꓥꓳꓽ ꓗꓪ ꓐꓰ ꓟꓸ ꓔꓬ ꓟ ꓠꓬ ꓧꓪꓽ ꓒꓴ ꓥꓳꓽ ꓗꓪ ꓐꓰ ꓟꓸ ꓔꓬ ꓟ ꓮꓸ ꓫꓵ ꓥꓳꓽ ꓖꓶ ꓢꓴ ꓖꓳ ꓡꓱ ꓟꓲ ꓣꓳ ꓡꓲ ꓢꓴ ꓥꓳꓽ ꓠꓬ ꓡ ꓬꓲ ꓡ ꓬꓲ ꓪ ꓫꓵ ꓬꓲ ꓚꓰ ꓡꓲ ꓢꓴ ꓥꓳꓽ ꓗꓪ ꓟꓸ ꓗꓴꓸ ꓠꓹ ꓟ ꓐꓱ ꓡꓲ ꓢꓴ ꓫꓵꓽ ꓔꓯ ꓟꓸ ꓑꓲ ꓠꓹ ꓟ ꓠꓬ ꓕꓱ ꓡꓱ ꓢꓯꓼ ꓕꓵꓼ ꓡꓯ꓿